ꓠꓬꓲ ꓟꓲ ꓟꓳꓼ ꓡꓳ ꓙꓵꓹ ꓕꓱ ꓟ ꓠꓯꓸꓼ ꓗꓪ ꓣꓳ ꓕꓲ ꓠꓲꓹ ꓕꓲ ꓪꓺꓼ ꓐꓰ ꓶꓼ ꓤ ꓗꓪ ꓔꓬ ꓢꓴ ꓥ ꓟꓲ꓾ ꓒ ꓕꓲ ꓗꓪ ꓔꓬ ꓢꓴ ꓥ ꓟꓲ꓾ ꓪꓴ-ꓢ ꓔꓯ ꓫꓸ ꓟꓴˍ ꓟ ꓟꓽ ꓬꓰ ꓟꓽ ꓓ ꓟ ꓔꓯ ꓟꓳꓸ ꓕꓱ ꓡꓱ ꓚꓲꓸ ꓚ ꓢꓲ ꓠꓲ ꓡꓯꓼ ꓫꓵ ꓢꓯꓼ ꓖꓶ ꓡꓯꓽ ꓘꓳ ꓓꓴ ꓥ ꓪ꓿ ꓮ ꓟꓶ ꓕꓱ ꓠꓬꓲ ꓦꓬꓼ ꓗꓪ ꓠꓬ ꓫꓸ ꓟꓴˍ ꓟ ꓑꓮꓲ ꓬꓰ ꓔꓬ ꓢꓴˍ ꓟꓲ ꓙꓳ꓾ ꓬꓰ ꓓꓳ ꓡꓰ ꓢꓴˍ ꓟꓲ ꓙꓳ꓾ ꓟꓲ ꓕꓯꓽ ꓢꓲ ꓗꓪ ꓬꓰ ꓠ ꓔ ꓢꓴˍ ꓟꓲ ꓙꓳ꓿ ꓬꓲ ꓖꓳ ꓡꓱ ꓕꓱ ꓡꓱ ꓢꓳ ꓓꓴˍ ꓥꓳ꓿ ꓕꓲ ꓖ ꓕꓲ ꓖ ꓗꓪ ꓠꓬ ꓠꓻ ꓫꓵꓽ ꓑꓶꓸ ꓓꓴ ꓐꓵꓽ ꓟꓵ ꓠꓻ ꓫꓵꓽ ꓑꓶꓸ ꓓꓴ ꓬꓰ ꓗꓸ ꓟꓽ ꓘꓳꓼ ꓢꓴˍ ꓟꓲ ꓙꓳ꓿ ꓕꓱ ꓡꓱ ꓐꓰ ꓒꓵꓹ ꓓꓴˍ ꓓꓴ ꓟ ꓥ ꓪ꓿ ꓮ ꓡꓲ ꓥ ꓟꓲ ꓪꓴ-ꓢ ꓔꓯ ꓠꓬ ꓟꓽ ꓫꓸ ꓟꓴ ꓟꓽ ꓓ ꓟ ꓥ ꓡꓳ ꓐꓰ 2 ꓘꓳꓹ ꓡꓱ ꓕꓴ ꓕꓳ ꓶ 9 ꓕꓱ 15 ꓝꓲꓸ ꓗꓪ ꓕꓱ ꓡꓱ ꓐꓳ ꓔ ꓡꓳ꓿ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ ꓐꓰ ꓣꓳ ꓔꓯ ꓕꓱ ꓡꓱ ꓐꓯ ꓖꓶ ꓡ꓿ ꓪꓴ-ꓢ ꓠꓬ ꓬꓲ ꓡꓯꓼ ꓫꓴ ꓠꓬ ꓣꓳ ꓔꓯ ꓦ ꓔꓬ ꓟ ꓪꓴ-ꓢ ꓡꓯꓼ ꓫꓴ ꓐꓯˍ ꓟ ꓠꓽ ꓣꓳ ꓟꓽ ꓓꓵꓽ ꓙ ꓚꓲˍ ꓟ ꓐꓯ ꓡꓰ ꓐꓯ ꓖꓴ ꓟꓽ ꓓ꓿ ꓟꓲꓽ ꓦꓲ ꓢꓯꓼ ꓟ ꓦꓵꓻ ꓡ ꓕꓲ ꓠꓬꓲ ꓗꓪ ꓚꓳꓸ ꓦ ꓔꓬ ꓟ ꓒꓴꓽ ꓤ ꓒꓴꓽ ꓟꓽ ꓦ ꓕꓲ ꓧꓶ ꓤ ꓡꓰ ꓔꓬ ꓟꓽ ꓠꓸ ꓟ ꓗꓪ ꓠꓯ ꓞꓲꓼ ꓦꓲ ꓗꓪ ꓮꓳ ꓢꓲ ꓙꓰ ꓟ ꓗꓶ ꓠ ꓗ ꓡ ꓕꓽ ꓢꓲ ꓠꓲ ꓟꓲꓽ ꓦꓲ ꓢꓯꓼ ꓟ ꓠꓬ ꓛꓲ ꓤ ꓒꓵꓽ ꓐꓷˍ ꓐꓯˍ ꓟ ꓪꓴꓸ ꓕꓽ ꓢꓲ ꓚꓬꓹ ꓪ ꓡ ꓥ꓿ ꓟꓽ ꓥ ꓕꓽ ꓠꓽ ꓠꓴ ꓔꓯ ꓪꓴꓸ ꓡꓰ ꓟꓽ ꓗꓷ ꓡ ꓕꓽ ꓠꓽ ꓮ ꓠꓬ ꓒꓵꓽ ꓫꓵꓽ ꓪꓴ-ꓢ ꓠꓲ ꓠꓴ ꓔꓯ ꓣꓱꓽ ꓛꓰ ꓗꓪ ꓐꓰ ꓮꓸ ꓫꓵꓹ ꓒꓵꓽ ꓟꓽ ꓐꓯ ꓐꓯ ꓖꓶ ꓔꓬ ꓟ ꓔꓯ ꓙ ꓟꓽ ꓝꓲ꓿ ꓖꓳ ꓡꓱ ꓥ ꓟꓲ ꓠꓯ ꓞꓲꓼ ꓦꓲ ꓗꓪ ꓮꓳ ꓢꓲ ꓙꓰ ꓔꓶꓸ ꓠ ꓗ ꓡꓰ ꓪ ꓢꓯꓼ ꓦ ꓕꓴꓽ ꓗꓶꓸ ꓠ ꓗꓪ ꓪ ꓐꓯ ꓕꓽ ꓠꓽ ꓦ ꓦ ꓠꓽ ꓗꓷ ꓪ ꓟꓽ ꓓ꓿ ꓒꓴ ꓟꓽ ꓙꓳˍ ꓠꓽ ꓪꓴꓸ ꓗꓪ ꓗꓷ ꓪ ꓟꓽ ꓓ꓿ ꓖꓳ ꓟ ꓔꓯ ꓥꓪꓸ ꓒꓵꓽ ꓡꓰ ꓠꓲ ꓮꓽ ꓟꓬꓹ ꓓꓴ ꓐꓶꓻ ꓦ ꓢꓲ ꓠꓹ ꓡꓳ꓿ ꓪꓴꓸ ꓟ ꓒꓳꓹ ꓡ ꓥ ꓢꓶ ꓐꓯ ꓢꓲ ꓟꓽ ꓒꓳꓹ ꓒꓵꓽ ꓟ ꓡꓰ ꓠꓲ ꓢ ꓡꓲ ꓔꓴ ꓐꓶꓻ ꓠ ꓡꓳ꓿ ꓕꓱ ꓡꓱ ꓔ ꓕꓽ ꓢꓲ ꓠꓲ ꓬꓲ ꓕꓴꓽ ꓟ ꓡꓰ ꓥꓳꓸ ꓡ꓿ ꓪꓴꓸ ꓕꓽ ꓡꓰ ꓠꓲ ꓕꓲ ꓕꓴꓽ ꓟ ꓡꓰ ꓮ ꓠꓬꓲ ꓦꓬꓼ ꓜꓱꓹ ꓫꓵꓻ ꓟꓽ ꓥ꓿ ꓕꓲ ꓠꓬ ꓛꓲ ꓬꓲ ꓒꓵꓽ ꓒꓵꓽ ꓓꓴ ꓟ ꓟꓲꓽ ꓦꓲ ꓢꓯꓼ ꓦ ꓔꓬ ꓓꓴ ꓟ ꓪꓴ-ꓢ ꓡꓰ ꓣꓳ ꓔꓯ ꓖꓶ ꓡ꓿ ꓕꓱ ꓟ ꓠꓬ ꓪꓴ-ꓢ ꓡꓯꓼ ꓫꓴ ꓐꓯ ꓖꓴ ꓟꓽ ꓓ ꓐꓯ ꓔꓯ ꓕꓱ ꓡꓱ ꓫꓵꓽ ꓑꓶꓸ ꓓꓴ ꓪꓴ-ꓢ ꓔꓯ ꓫꓸ ꓟꓴ ꓠ ꓔ꓿ ꓦ ꓔꓬ ꓢꓯꓸ ꓔꓬ ꓐ ꓡ ꓟ ꓪꓴ-ꓢ ꓬꓲ ꓣꓱꓽ ꓛꓰ ꓗꓪ ꓐꓰ ꓥ ꓪ꓿ ꓓ-ꓪꓵ ꓡꓰ ꓐꓯ ꓕꓯ ꓟꓴꓽ ꓖꓪ ꓕꓳ ꓶ 100 ꓕꓱ 4 ꓝꓲꓸ ꓗꓪ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ ꓐꓰ ꓐꓯ ꓔ ꓟ ꓡꓰ ꓐꓰ ꓥ ꓡꓳ꓿ ꓬꓲꓼ ꓤ ꓠꓬꓲ ꓤ ꓐꓴ꓾ ꓖꓳ ꓡꓱ ꓠꓬꓲ ꓪꓴ-ꓢ ꓔꓯ ꓫꓸ ꓟꓴ ꓠ ꓔ ꓟ ꓔꓯ ꓟꓳꓻ ꓡꓳꓸ ꓠꓬ ꓕꓯ ꓬꓲ ꓪꓴꓸ ꓕꓲ ꓘꓶꓽ ꓗꓪ ꓙꓰ ꓬꓰ ꓥꓳ꓿ ꓬꓲ ꓪꓴꓸ ꓕꓲ ꓘꓶꓽ ꓗꓪ ꓠꓬ ꓧꓪꓽ ꓖꓳ ꓓꓱꓽ ꓗꓪ ꓧꓪꓸ ꓧꓪ ꓢꓯꓸ ꓔꓬ ꓪ ꓠꓬꓲ ꓪꓴ-ꓢ ꓔꓯ ꓫꓸ ꓟꓴ ꓐꓰ ꓐꓯ ꓙꓲꓽ ꓙꓳˍ ꓡꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓞꓲ ꓠꓲꓹ ꓔꓱꓹ ꓕꓲ ꓘꓳꓼ ꓗꓪ ꓮꓽ ꓠꓲꓹ ꓗꓪ ꓐꓰ ꓞꓲ ꓠꓲꓹ ꓗꓪ ꓛꓲ ꓐꓵꓽ ꓟꓵ ꓠꓻ ꓫꓵꓽ ꓞꓲ ꓗꓴꓸ ꓕꓱ ꓡꓱ ꓠꓻ ꓡ ꓕꓯ ꓣꓳ ꓛꓳꓽ ꓒꓯꓹ ꓐꓴ ꓙꓲ ꓖꓴ ꓡꓰ ꓢꓴ ꓮꓽ ꓟꓬꓹ ꓙꓳ꓿ ꓪꓴ-ꓢ ꓟꓲꓽ ꓬꓰ ꓢꓴ ꓐꓴˍ ꓟꓲ ꓐꓵꓽ ꓟꓵ ꓠꓻ ꓫꓵꓽ ꓑꓶꓸ ꓓꓴ ꓫꓵꓻ ꓖꓴ ꓡꓰ ꓢꓴˍ ꓟꓲ ꓐꓯ ꓖꓴ ꓟꓽ ꓓ꓿ ꓘꓴ ꓜꓲ ꓞꓳ ꓐꓴˍ ꓟꓲ ꓐꓯ ꓖꓴ ꓟꓽ ꓓ꓿ ꓟꓽ ꓦ ꓡꓱ ꓢꓴ ꓦ ꓡꓱ ꓢꓴˍ ꓟꓲ ꓕꓲ ꓡꓰ ꓐꓰ ꓫꓵꓻ ꓖꓴ ꓡꓰ ꓪ꓿ ꓧꓪꓽ ꓗꓳ ꓓꓱ ꓕꓱ ꓟ ꓠꓽ ꓠꓲ ꓫꓵꓻ ꓠ ꓗꓹ ꓟ ꓞꓳ ꓤ ꓕꓲ ꓥ ꓪ꓿ ꓖꓳ ꓡꓱ ꓠꓬꓲ ꓕꓱ ꓫꓵꓽ ꓫꓵꓻˍ ꓟ ꓗꓪ ꓐꓰ ꓠꓬꓲꓸ ꓟꓲ ꓠꓴˍ ꓐꓰ ꓥꓪ ꓕꓱ ꓡꓱ ꓢꓯꓸ ꓔꓬ ꓢꓲ ꓪꓴ-ꓢ ꓐꓯ ꓘꓶ ꓔꓯ ꓠ ꓠꓹ ꓠꓹ ꓟ ꓕꓱ ꓡꓱ ꓢꓯꓸ ꓔꓬ ꓢꓲ ꓡ ꓠꓬꓲ ꓪꓴ-ꓢ ꓔꓯ ꓫꓸ ꓟꓴ ꓕꓱ ꓐꓯ ꓙꓲꓽ ꓙꓳ꓿ ꓢꓳ ꓠꓽ ꓣꓳ ꓛꓳꓽ ꓒꓯꓹ ꓠꓽ ꓡꓱꓼ ꓜꓴ ꓡꓱꓼ ꓖꓴ ꓟꓲ ꓠꓯ ꓘꓴ ꓔꓵꓸ ꓡꓰ ꓔꓵꓸ ꓟꓽ ꓠ ꓤ ꓔꓳꓸ ꓛꓴ ꓣꓴ ꓚꓳ ꓮꓸ ꓙꓬ ꓑꓴ ꓠ ꓑꓴ ꓕꓱ ꓖꓴ ꓓꓴ ꓟ ꓥ ꓪ꓿ ꓖꓳ ꓡꓱ ꓥ ꓟꓲ ꓪꓴ-ꓢ ꓡꓰ ꓠꓬꓲꓸ ꓟꓲ ꓠꓴˍ ꓐꓰ ꓥꓪ ꓔꓯ ꓢꓯꓸ ꓔꓬ ꓝꓲ ꓢꓲ ꓦ ꓔꓬ ꓟ ꓟꓲꓽ ꓦꓲ ꓢꓯꓼ ꓖꓶ ꓡ ꓐꓵꓽ ꓟꓵ ꓠꓻ ꓫꓵꓽ ꓠꓻ ꓡꓰ ꓓꓻ ꓡꓰ ꓝꓲ ꓟꓽ ꓠꓻ ꓢꓴ ꓔꓯ ꓟꓽ ꓠꓻ ꓝꓲ ꓕꓱ ꓡꓱ ꓐꓰ ꓪꓴ-ꓢ ꓔꓯ ꓪꓴ-ꓢ ꓠꓯꓸꓼ ꓗꓪ ꓣꓳꓽ ꓔꓯ ꓢꓯꓸ ꓔꓬ ꓝꓲˍ ꓠꓬꓲ ꓪꓴ-ꓢ ꓔꓯ ꓫꓸ ꓟꓴ꓿ ꓬꓲ ꓐꓯ ꓘꓶꓽ ꓠ ꓠꓹ ꓪ ꓠꓬꓲ ꓪꓴ-ꓢ ꓔꓯ ꓫꓸ ꓟꓴ꓿ ꓟꓲ ꓠꓯ ꓗꓪ ꓢꓯꓸ ꓔꓬ ꓢꓲ ꓙꓲˍ ꓟ ꓟꓲꓽ ꓬꓰ ꓪ ꓠꓬꓲ ꓪꓴ-ꓢ ꓔꓯ ꓫꓸ ꓟꓴ꓿ ꓟꓽ ꓥ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓠꓬꓲꓽ ꓘꓳ ꓡꓱ ꓕꓳ ꓕꓳ ꓶ ꓗꓴꓸ ꓕꓱ ꓛꓳꓽ ꓝꓲꓸ ꓫꓵꓽ ꓝꓲꓸ ꓗꓪ ꓡꓳꓸ ꓠꓬ ꓕꓯ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓥꓳ꓾ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓥꓳ ꓕꓱ ꓡꓱ ꓐꓯˍ꓿ ꓖꓳ ꓡꓱ ꓠꓬꓲ ꓟꓴꓽ ꓗꓪ ꓡꓯꓼ ꓫꓴ ꓧꓪ ꓤ ꓝꓲ ꓠꓹ ꓟ ꓣꓳꓽ ꓔꓯ ꓢꓯꓸ ꓔꓬ ꓝꓲˍ ꓟ ꓪꓴ-ꓢ ꓣꓱꓽ ꓛꓰ ꓓꓽ ꓟ ꓥ ꓪ꓿ ꓖꓳ ꓡꓱ ꓠꓬꓲ ꓣꓳꓽ ꓠꓬ ꓕꓲ ꓒꓯꓼ ꓪꓴ-ꓢ ꓟꓲꓽ ꓗꓪ ꓜꓱꓽ ꓙ ꓪ ꓥ ꓟꓲ ꓮꓽ ꓡꓳ ꓒꓴ ꓕꓲ ꓒꓯꓼ ꓗꓷ ꓪ ꓥ ꓟꓲ ꓥꓳ ꓟ ꓪꓴ-ꓢ ꓣꓱꓽ ꓛꓰ ꓥ ꓡꓳ꓿ ꓡꓱꓼ ꓜꓴ ꓛꓲ ꓕꓽ ꓠꓽ ꓫꓵꓻ ꓕꓽ ꓠꓽ ꓮ ꓗꓪ ꓡꓱꓼ ꓜꓴ ꓙꓳ ꓕꓲ ꓒꓯꓼ ꓗꓷ ꓠꓹ ꓡ꓿ ꓫꓸ ꓢꓴ ꓮ ꓡꓲ ꓕꓲ ꓣꓳ ꓔꓯ ꓕꓲ ꓒꓯꓼ ꓬꓰ ꓙ ꓠꓹ ꓡ꓿ ꓬꓰ ꓙ ꓟꓽ ꓠ ꓣꓳ ꓬꓲ ꓙꓲꓽ ꓟ ꓗꓹ ꓘꓶꓽ ꓟ ꓝꓲꓸ ꓪ꓿ ꓖꓳ ꓠꓬꓲ ꓠꓬꓲꓸ ꓟꓲ ꓣꓳ ꓔꓯ ꓟꓽ ꓝꓲꓸ ꓖꓶ ꓡ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓬꓲꓼ ꓤ ꓠꓬꓲ ꓤ ꓐꓳ ꓟꓴꓽ ꓖꓪ ꓕꓳ ꓶ ꓗꓴꓸ ꓞꓲ ꓕꓲ ꓕꓱ ꓕꓲ ꓝꓲꓸ ꓫꓵꓽ ꓝꓲꓸ ꓗꓪ ꓡꓳꓸ ꓠꓬ ꓕꓯ ꓟꓳꓼ ꓡꓳꓹ ꓬꓰ ꓢꓴ ꓬꓲ ꓛꓬ ꓗꓴꓸ ꓠꓯꓸꓼ ꓗꓪ ꓬꓲ ꓶꓻ ꓥꓳꓽ ꓗꓪ ꓔꓬ ꓢꓴ ꓠꓬ ꓶꓼ ꓙꓳ ꓫꓱꓹ ꓙꓳˍ ꓥ ꓐꓰ ꓐꓯˍ ꓟ ꓡꓰ ꓐꓰ ꓠꓬꓲꓸ ꓟꓲ ꓠꓴˍ ꓐꓰ ꓥꓪ ꓔꓯ ꓪꓴ-ꓢ ꓬꓲ ꓓꓴ ꓡꓯꓼ ꓡꓰ ꓕꓱ ꓡꓱ ꓑꓲꓸ ꓖꓶ ꓡ ꓟ ꓑꓶꓸ ꓓꓴ ꓕꓯ ꓡꓰ ꓧꓪꓸ ꓧꓪ ꓢꓯꓸ ꓔꓬ ꓟ ꓠꓬꓲꓸ ꓟꓲ ꓟꓲ ꓠꓯ ꓕꓱ ꓟ ꓠꓯꓸꓼ ꓗꓪ ꓠꓻ ꓫꓵꓽ ꓕꓱ ꓟ ꓠꓬ ꓪꓴ-ꓢ ꓬꓲ ꓐꓯ ꓘꓶꓽ ꓐꓲ ꓡ ꓢꓲ ꓠꓲ ꓪꓴꓸ ꓔꓴ ꓡ ꓟ ꓐꓯ ꓘꓶꓽ ꓥ ꓟ ꓑꓶꓸ ꓓꓴ ꓠꓯ ꓞꓲꓼ ꓮ ꓠꓬ ꓕꓴ ꓡꓰ ꓠꓲ ꓪꓴꓸ ꓟ ꓔꓯ ꓗꓽ ꓧꓪꓸ ꓡꓰ ꓟꓽ ꓓ꓿ ꓠꓯ ꓞꓲꓼ ꓢ ꓕꓶꓻ ꓕꓴ ꓪꓽ ꓣꓳ ꓡꓰ ꓠꓲ ꓘꓳ-ꓪꓲ ꓠꓻ ꓠꓲ ꓫꓵꓻ ꓖꓳ ꓙꓳ ꓕꓱ ꓡꓱ ꓥꓳ꓿ ꓟꓽ ꓕꓴ ꓡꓰ ꓫꓵ ꓕꓴ ꓡꓰ ꓫꓵ ꓕꓱ ꓟ ꓔꓯ ꓗꓽ ꓠꓹ ꓟ ꓠꓬ ꓬꓲ ꓟꓽ ꓠ꓿ ꓮ ꓡꓲꓳ ꓐꓯ ꓠꓬ ꓡꓳꓹ ꓬꓰˍ ꓟ ꓦꓬꓼ ꓠꓬꓲ ꓗꓪ ꓠꓬ ꓠꓯ ꓞꓲꓹ ꓟ ꓬꓲ ꓙꓵꓹ ꓫꓵ ꓡ ꓥꓳ꓿ ꓟ-ꓕꓲ 25 ꓕꓱ 1 ꓝꓲꓸ ꓗꓪ ꓐꓰ 13 ꓝꓲꓸ ꓗꓪ ꓡꓳꓸ ꓠꓬ ꓕꓯ ꓟꓯꓸ ꓡꓯꓸ ꓟ 10 ꓣꓳ ꓦꓴ ꓠꓬꓹ ꓟ ꓟꓸ ꓟꓲ ꓗꓪ ꓦꓯꓼ ꓔꓱꓹ ꓫꓵ ꓗꓪ ꓟꓯꓸ ꓡꓯꓸ ꓒ ꓘꓴ ꓢꓯꓼ ꓑ ꓙꓽ ꓡ ꓥ ꓐꓰ ꓐꓯꓳ꓿ ꓘꓳ-ꓪꓲ ꓕꓱ ꓟ ꓠꓬ ꓟꓲ ꓣꓳ ꓫꓵꓽ ꓥꓳ꓿ ꓘꓳ-ꓪꓲ ꓠꓻ ꓡ ꓕꓯ ꓠꓬ ꓟꓲꓽ ꓟꓲ ꓖꓱ ꓡꓰꓳ꓿ ꓮ ꓣꓹ ꓠꓬ ꓟꓲ ꓬꓰ ꓕꓽ ꓠꓬ ꓮ ꓣꓹ ꓠꓬ ꓦꓬꓼ ꓓꓯ ꓬꓰꓳ꓿ ꓮ ꓣꓹ ꓟ ꓡꓰ ꓔꓯ ꓖꓳ ꓟ ꓠꓴ ꓜꓳꓽ ꓘꓳꓽ ꓓꓳ ꓘꓳꓽ ꓬꓲꓹ ꓐꓵ ꓡꓳ ꓖꓳ ꓡꓳ ꓮꓽ ꓚꓵ ꓐꓰ ꓧꓪ ꓛꓲ ꓒꓯꓹ ꓞꓲ ꓬꓲ ꓔ ꓠꓹ ꓟ ꓙꓽ ꓖꓶ ꓐꓯ ꓟ ꓥ ꓫꓵꓽ꓿ ꓘꓳ-ꓪꓲ ꓕꓱ ꓟ ꓠꓬ ꓬꓲ ꓔ ꓓꓴ ꓥ ꓫꓵꓽ꓿ ꓠꓴ ꓟꓽ ꓬꓲ ꓔ ꓟꓯ ꓠꓴ ꓮ ꓗꓪ ꓖꓰ ꓚꓳ ꓢ ꓐꓯ ꓟꓷꓽ ꓠꓷꓹ ꓞꓲꓽ ꓠ ꓡꓳ꓾ ꓠ ꓘꓶꓽ ꓑꓲꓸ ꓠ ꓡꓳ꓾ ꓮ ꓗꓪ ꓮꓽ ꓘꓶꓹ ꓒꓴ ꓒꓴ ꓡꓯꓽ ꓡꓯ ꓖꓰ ꓟꓽ ꓙꓲ꓾ ꓠꓲꓸ ꓐꓯ ꓕꓲ ꓗꓴꓷꓼ ꓗꓴꓷꓼ ꓖꓰ ꓟꓽ ꓙꓲ꓾ ꓠꓴ ꓗꓪ ꓠꓬꓹ ꓠꓬ ꓖꓳ ꓗꓪ ꓡꓳꓽ ꓠꓬ ꓳꓸ ꓟꓽ ꓬꓲ ꓔ ꓠꓬꓹ ꓟꓽ ꓥ꓿ ꓮꓸ ꓫꓵ ꓥ ꓡ꓿ ꓟꓲꓽ ꓟ ꓬꓲ ꓟꓽ ꓙꓲ꓾ ꓟꓲꓽ ꓟ ꓢꓪꓸ ꓟꓽ ꓙꓲ꓾ ꓟꓲ ꓣꓳ ꓟꓲ ꓕꓽ ꓠꓬ ꓤ ꓠꓱ ꓐꓴ ꓟꓲ ꓡ ꓕꓽ ꓠꓽ ꓠꓲ ꓮꓽ ꓐꓽ ꓟ ꓠꓬ ꓮ ꓡꓲ ꓬꓰ ꓡ ꓐꓯ ꓕꓯ ꓠꓲ ꓥ ꓠꓴ ꓮ ꓑꓹ ꓬꓯꓼ ꓐꓴ ꓠꓬ ꓮꓽ ꓠꓱ ꓥꓪꓽ ꓘꓶꓻ ꓚ ꓟꓸ ꓖꓴ ꓡ ꓥ꓿ ꓮꓽ ꓠꓱ ꓥꓪꓽ ꓘꓶꓻ ꓚ ꓟꓸ ꓖꓴ ꓡ ꓢꓲ ꓠꓲ ꓦꓯꓹ ꓤ ꓠꓱ ꓐꓴ ꓕꓱ ꓡꓰ ꓕꓱ ꓡꓰ ꓥ ꓐꓯˍ ꓟ ꓬꓲꓼ ꓔ ꓢꓲ ꓠꓲ ꓪꓴꓸ ꓖꓳ ꓡꓳ ꓤ ꓖꓳ ꓢꓲ ꓠꓲ ꓤ ꓠꓱ ꓤ ꓐꓴ ꓠꓽ ꓕꓲ ꓠ ꓠꓹ ꓕꓲ ꓠ ꓠꓹ ꓗꓸ ꓛꓲ ꓠꓲ ꓬꓲ ꓟꓶ ꓗꓪ ꓖꓳ ꓟ ꓡꓰ ꓐꓰ ꓠꓬꓲꓸ ꓟꓲ ꓶꓼ ꓓꓳ ꓫꓱꓹ ꓓꓳ ꓥ ꓟꓲ ꓠꓴ ꓖꓳ ꓓꓱ ꓡꓯꓼ ꓕꓲ ꓖꓰ ꓢꓲ ꓚ ꓖꓰ ꓟꓽ ꓐ ꓡ꓿ ꓮꓽ ꓙꓵ ꓗꓹ ꓘꓶꓽ ꓟ ꓝꓲꓸ ꓖꓴ ꓪ꓿ ꓳꓸ ꓟ ꓟꓲ ꓧꓪꓽ ꓟꓲ ꓥꓳ꓿ ꓟꓲ ꓡ ꓕꓽ ꓠꓽ ꓠꓲ ꓠꓴ ꓫꓵꓽ ꓚ ꓠꓹ ꓔ ꓬꓲ ꓖꓳ ꓡꓳ ꓤ ꓖꓳ ꓗꓹ ꓠꓬ ꓢꓲ ꓠꓲ ꓠꓱ ꓖꓳ ꓤ ꓙꓲˍ ꓟ ꓟꓸ ꓟꓲ ꓚ ꓟꓸ ꓖꓪ ꓠꓲ ꓐꓯ ꓟ ꓡꓰ ꓐꓰ ꓠꓬꓲꓸ ꓟꓲ ꓪꓰ ꓛꓬ ꓗꓪ ꓚꓳ꓾ ꓩꓰ-ꓢꓲ-ꓐꓴ ꓗꓪ ꓚꓳ꓾ ꓮꓳ-ꓡꓯ ꓗꓪ ꓚꓳ꓾ ꓪꓴ-ꓢ ꓶꓼ ꓓꓳ ꓫꓱꓹ ꓓꓳ ꓚ ꓟ ꓠꓬ ꓮ ꓟꓶ ꓠꓬ ꓬꓲ ꓔ ꓠꓽ ꓬꓲ ꓔ ꓔꓬ ꓪꓴꓸ ꓖꓳ ꓡꓳ ꓟ ꓖꓳ ꓔꓬ ꓪꓴꓸ ꓖꓳ ꓡꓱ ꓥ ꓟꓲ ꓟꓽ ꓟꓶ ꓬꓰ ꓕꓲ ꓑꓹ ꓟ ꓗꓪ ꓕꓱ ꓡꓱ ꓥ ꓟ ꓕꓱ ꓡꓱ ꓥ ꓟ ꓤ ꓠꓱ ꓐꓴ ꓕꓱ ꓡꓱ ꓐꓯ ꓟ ꓚ ꓟꓸ ꓖꓶ ꓟ ꓬꓲꓼ ꓠꓬꓲꓸ ꓖꓶ ꓟ ꓠꓬꓲꓸ ꓟꓲ ꓪꓰ ꓛꓬ ꓮꓳ-ꓡꓯ ꓗꓪ ꓚꓳ ꓚ ꓔꓬ ꓟ ꓩꓰ-ꓢꓲ-ꓐꓴ ꓗꓪ ꓚꓳ ꓚ ꓔꓬ ꓟ ꓬꓴ-ꓕꓴ ꓗꓪ ꓚꓳ ꓚ ꓔꓬ ꓟ ꓟꓸ ꓟꓲ ꓠꓬ ꓬꓲ ꓔ ꓖꓴ ꓗꓪ ꓖꓳ ꓡꓳ ꓖꓳ ꓢꓲ ꓚ ꓔꓬ ꓟ ꓥꓳ꓿ ꓠꓴ ꓡꓯꓼ ꓕꓲ ꓟ ꓠꓴ ꓖꓳ ꓓꓱꓽ ꓟ ꓪꓴꓸ ꓗꓪ ꓛꓲ ꓟꓽ ꓓ꓿ ꓕꓱ ꓡꓱ ꓫꓵꓽ ꓦꓬꓼ ꓠꓬꓲ ꓗꓪ ꓣꓳ ꓗꓳꓸ ꓪ꓿ ꓕꓱ ꓡꓱ ꓗꓳꓸ ꓪ ꓥ ꓟꓲ ꓠꓬꓲꓸ ꓟꓲ ꓕꓱ ꓡꓱ ꓣꓳ ꓢꓯꓸ ꓔꓬ ꓢꓰꓽ꓿ ꓬꓲꓼ ꓟꓶ ꓝꓲꓸ ꓛꓲ ꓡ ꓥ ꓟꓲ ꓟꓲ ꓥ ꓟꓲ ꓬꓲ ꓖꓳ ꓡꓱ ꓔꓲ ꓠꓲ ꓣꓳ ꓔꓯ ꓪꓴ-ꓢ ꓡꓰ ꓧꓪꓸ ꓧꓪ ꓢꓯꓸ ꓔꓬ ꓝꓸ ꓠꓬꓲ ꓪꓴ-ꓢ ꓔꓯ ꓫꓸ ꓟꓴ ꓐꓰ ꓐꓯ ꓙꓲꓽ ꓙꓳˍ ꓡꓳ꓿ ꓮ ꓡꓲꓳ ꓐꓯ ꓠꓬ ꓕꓱ ꓡꓱ ꓐꓰ ꓧꓪꓽ ꓗꓳꓸ ꓓꓱꓽˍ ꓐꓰ ꓦ ꓧꓹ ꓡꓯꓽ ꓘꓳ ꓕꓽ ꓠꓽ ꓠꓲ ꓫꓸ ꓟꓴ ꓖꓶ ꓐꓯ ꓟꓽ ꓠ ꓡꓰ ꓪ꓿ ꓙꓲˍ ꓟ ꓟꓲꓽ ꓖꓶ ꓬꓰ ꓟꓽ ꓠ ꓡꓰ ꓪ꓿ ꓠꓬꓲꓸ ꓟꓲ ꓣꓳ ꓔꓯ ꓟꓽ ꓫꓵ ꓟꓽ ꓠ ꓝꓸ ꓠꓬꓲ ꓪꓴ-ꓢ ꓔꓯ ꓫꓸ ꓟꓴ ꓐꓰ ꓬꓲ ꓪꓴꓸ ꓕꓲ ꓘꓶꓽ ꓠꓬ ꓧꓪꓽ ꓖꓳ ꓓꓱ ꓧꓪꓸ ꓧꓪ ꓢꓯꓸ ꓔꓬ ꓠꓬꓲ ꓪꓴ-ꓢ ꓔꓯ ꓫꓸ ꓟꓳ ꓐꓯˍ ꓟ ꓕꓱ ꓟ ꓥ ꓪ꓿ ꓠꓬꓲꓽ ꓘꓶꓽ ꓕꓲ ꓘꓶꓽ ꓗꓪ ꓠꓬ ꓕꓱ ꓡꓱ ꓥ ꓡꓳ꓿ ꓜꓽ ꓪ ꓓꓳ ꓪ ꓠꓬꓲ ꓫꓸ ꓟꓳ꓿ ꓟꓴꓽ ꓖꓪ ꓕꓳ ꓶ 65 ꓕꓱ 10 ꓝꓲꓸ 11 ꓝꓲꓸ ꓗꓪ ꓡꓳꓸ ꓠꓬ ꓕꓯ ꓟꓲꓽ ꓬꓲꓻ ꓡꓳꓸ ꓬꓲꓻ ꓤ ꓢꓴ ꓔꓯ ꓠꓬ ꓟꓶꓽ ꓦ ꓦ ꓩꓴ ꓡ ꓟꓴꓽ ꓗꓪ ꓐ ꓩꓴ ꓡ ꓔꓶ ꓔ ꓟ ꓜꓽ ꓪꓴꓽ ꓡꓳ ꓪꓴꓽ ꓔꓯ ꓙꓲ ꓡ ꓝꓲ ꓟ ꓡ ꓝꓲ ꓳ ꓡꓱ ꓫꓵꓽ ꓦꓬꓼ ꓠꓬꓲ ꓗꓳꓸ ꓬꓯꓼ ꓓꓴ ꓟ ꓥ ꓪ꓿ ꓟꓴꓽ ꓗꓪ ꓟꓶꓽ ꓦ ꓟꓽ ꓦ ꓡ ꓥꓳ ꓐꓯ ꓠꓬ ꓜꓽ ꓫꓵꓽ ꓜꓽ ꓙꓲꓽ ꓜꓽ ꓪ ꓟꓽ ꓓ꓿ ꓮꓸ ꓫꓵ ꓗꓪ ꓥ ꓟꓲ ꓪꓴ-ꓢ ꓡꓰ ꓟꓲ ꓠꓯ ꓔꓯ ꓙꓲ ꓡ ꓝꓲ ꓢꓲ ꓬꓲ ꓢꓶꓽ ꓓꓱꓼ ꓡ ꓝꓲ ꓬꓲ ꓛꓲ ꓓꓰꓽ ꓡ ꓝꓲ ꓕꓱ ꓡꓱ ꓬꓰˍ ꓟ ꓑꓶꓸ ꓓꓴ ꓠꓬꓲꓸ ꓟꓲ ꓣꓳ ꓪ ꓜꓽ ꓪ ꓓꓳ ꓟ ꓥ ꓪ꓿ ꓮ ꓡꓲ ꓔ ꓠꓲ ꓥ ꓐꓯ ꓕꓯ ꓮꓽ ꓠꓱ ꓞꓳ ꓟꓳꓽ ꓦꓬꓼ ꓠꓬꓲ ꓗꓪ ꓠꓬ ꓘꓶꓽ ꓫꓸ ꓕꓲ ꓕꓴꓽ ꓜꓽ ꓠꓹ ꓟ ꓠꓬ ꓮꓽ ꓘꓶꓸ ꓢꓯꓼ ꓕꓵꓼ ꓛꓲ ꓥ꓿ ꓘꓶꓻ ꓟꓲ ꓘꓶꓻ ꓛꓲ ꓔꓶ ꓛꓲ ꓢꓲꓹ ꓓꓱꓽ ꓥꓸ ꓛꓲ ꓦ ꓟꓲ ꓟꓳꓼ ꓛꓲ ꓮ ꓡꓲ ꓕꓲ ꓫꓵꓽ ꓕꓲ ꓫꓬꓼ ꓘꓶꓻ ꓬꓲ ꓕꓽ ꓢꓲ ꓠꓲ ꓘꓶꓻ ꓛꓲ ꓔꓲꓸ ꓛꓲ ꓜꓽ ꓛꓲ ꓕꓱ ꓡꓱ ꓬꓲ ꓔꓳꓸ ꓫꓵꓽ ꓥ ꓪ꓿ ꓠꓬꓲꓸ ꓟꓲ ꓡꓳ ꓒꓱ ꓗꓪ ꓔꓬ ꓢꓴ ꓕꓲ ꓖ ꓕꓲ ꓖ ꓗꓪ ꓡꓳ ꓒꓱ ꓗꓪ ꓔꓬ ꓢꓴ ꓠꓬ ꓘꓶꓽ ꓫꓸ ꓟꓽ ꓔꓶ꓾ ꓮꓽ ꓒꓴ ꓮꓸ ꓒꓵꓽ ꓟꓽ ꓔꓶ꓾ ꓟꓴꓽ ꓡꓳ ꓠꓵꓻ ꓡꓰ ꓟꓴꓽ ꓡꓳ ꓪꓴꓽ ꓬꓲꓼ ꓖꓼ꓾ ꓢ ꓘꓪ ꓠꓵꓻ ꓡꓰ ꓢ ꓘꓪ ꓪꓴꓽ ꓬꓲꓼ ꓖꓼ ꓐꓯ ꓖꓴ ꓟꓽ ꓓ꓿ ꓙꓵꓻ ꓔꓲ ꓕꓱ ꓡꓱ ꓙꓳ ꓡ꓿ ꓮꓽ ꓠꓱ ꓕꓽ ꓠꓽ ꓞꓳ ꓟꓳꓽ ꓦꓬꓼ ꓠꓬꓲ ꓗꓪ ꓦ ꓟꓲ ꓟꓳꓽ ꓟꓳꓽ ꓠꓲ ꓬꓲꓻ ꓑꓵꓸ ꓠꓬ ꓜꓲ ꓟ ꓠꓲ ꓘꓳꓼ ꓠꓲ ꓠꓸ ꓑꓳ ꓡꓰ ꓚꓰꓹ ꓛꓰꓽ ꓠꓲ ꓳꓺ ꓬꓲ ꓖꓴ ꓠꓬ ꓢꓶꓽ ꓠꓲ ꓟꓲꓸ ꓬꓲ ꓖꓴ ꓬꓲꓻ ꓑꓵꓸ ꓘꓳꓽ ꓘꓳꓽ ꓠꓲ ꓕꓱ ꓡꓱ ꓔꓺꓳ꓿ ꓮꓸ ꓓꓲ ꓢꓯꓼ ꓕꓵꓼ ꓢꓲ ꓮꓸ ꓒꓵꓽ ꓕꓲ ꓢꓶꓽ ꓤ ꓪ ꓟ ꓘꓶꓽ ꓫꓸ ꓕꓲ ꓕꓴꓽ ꓤ ꓪ ꓟ ꓕꓱ ꓡꓱ ꓤ ꓚꓰꓼ ꓥ꓿ ꓮꓸ ꓡꓲ ꓥ ꓟꓲ ꓮ ꓟꓶ ꓣꓳ ꓜꓶꓻ ꓣꓳ ꓦꓬꓼ ꓠꓬꓲ ꓗꓪ ꓠꓬ ꓢꓳꓽ ꓠꓲꓹ ꓒꓴ ꓔꓲꓸ ꓦ ꓟ ꓮꓸ ꓔꓳ ꓮꓸ ꓡꓴꓽ ꓚꓸ ꓕꓲ ꓖ ꓮꓽ ꓠꓱ ꓕꓯ ꓠꓬ ꓐꓴ ꓞꓶꓽ ꓪ ꓟꓽ ꓓ꓿ ꓞꓳ ꓟꓳꓽ ꓦꓬꓼ ꓠꓬꓲ ꓗꓪ ꓠꓬ ꓜꓲꓽ ꓢꓯꓸ ꓐꓯ ꓞꓲꓽ ꓟꓽ ꓡꓰ ꓪ ꓟꓽ ꓘꓴ꓿ ꓮ ꓟꓶ ꓠꓬ ꓙꓵꓻ ꓔꓬ ꓖꓰ ꓬꓲ ꓘꓱꓹ ꓢꓶ ꓓꓰꓽ ꓖꓼ ꓜꓽ ꓪ ꓓꓳ ꓪ ꓖꓪꓽ ꓪ ꓜꓽ ꓓꓴ ꓥ ꓟꓲ ꓠꓴ ꓚꓸ ꓦꓴ ꓫꓵꓽ ꓢꓲ ꓠꓴ ꓮꓲ ꓟ ꓢꓶꓽ ꓢꓲ ꓠꓴ ꓬꓲ ꓠꓲꓹ ꓛꓵꓽ ꓠꓴ ꓟꓲ ꓣꓱꓽ ꓫꓵꓽ ꓠꓴ ꓮꓽ ꓙꓵ ꓡꓱꓸ ꓠꓬ ꓢ ꓢ ꓢꓲ ꓣꓴ ꓤ ꓕꓲ ꓗ ꓕꓱ ꓡꓱ ꓫꓵꓽ ꓪꓴ-ꓢ ꓡꓰ ꓶꓼ ꓤ ꓫꓱꓹ ꓤ ꓧꓳꓽ ꓖꓶ ꓡ꓿ ꓘꓳ-ꓪꓲ ꓠꓻ ꓓꓴ ꓕꓱ ꓟ ꓠꓻ ꓡ ꓟ ꓑꓶꓸ ꓓꓴ ꓜꓻ ꓒꓴ ꓡꓰ ꓣꓳ ꓦꓬꓼ ꓔꓯꓹ ꓩꓴ ꓡ꓾ ꓧꓪꓽ ꓞꓷꓹ ꓡꓰ ꓣꓳ ꓦꓬꓼ ꓔꓯꓹ ꓩꓴ ꓡ꓿ ꓕꓱ ꓟ ꓟꓽ ꓬꓰ ꓡ꓿ ꓪꓴ-ꓢ ꓬꓰ ꓥꓳ꓿ ꓪꓴ-ꓢ ꓡꓰ ꓬꓲ ꓤ ꓬꓲ ꓠꓱ ꓐꓴ ꓔꓯ ꓠꓲꓹ ꓟ ꓗꓹ ꓘꓶꓽ ꓒꓴ ꓖꓶ ꓢꓲ ꓠꓲ ꓕꓲ ꓦꓲ ꓟ ꓠꓻ ꓫꓬꓹ ꓐꓴ꓾ ꓕꓲ ꓦꓲ ꓟ ꓜꓽ ꓓꓴ ꓟꓽ ꓙꓳ ꓐꓴ ꓐꓯ ꓢꓲ ꓠꓲ ꓪꓴ-ꓢ ꓡꓰ ꓣꓳ ꓔꓯ ꓶꓼ ꓤ ꓫꓱꓹ ꓤ ꓧꓳꓽ ꓖꓶ ꓡ꓿ ꓬꓲꓻ ꓙ ꓢꓴ ꓥ ꓟꓲ ꓡꓯꓼ ꓡꓳ ꓢꓲ ꓠꓲ ꓒꓴ ꓫꓵꓻ ꓗꓪ ꓚꓳ ꓜꓻ ꓟꓶ ꓠꓴ ꓪꓴꓻ ꓔꓯꓹ ꓡ꓿ ꓧꓪꓽ ꓞꓷꓹ ꓪꓴ ꓔꓯ ꓡ ꓢꓲ ꓠꓬꓲꓸ ꓟꓲ ꓣꓳ ꓜꓽ ꓪ ꓓꓳ ꓪ ꓟꓽ ꓥ꓿ ꓠꓻ ꓫꓵꓽ ꓜꓽ ꓪ ꓟ ꓬꓲ ꓫꓵꓽ ꓬꓲ ꓙꓵꓽ ꓕꓲ ꓖ ꓕꓲ ꓖ ꓗꓪ ꓠꓬ ꓟꓯꓼ ꓘꓰꓹ ꓘꓰꓹ ꓢꓴ ꓮꓽ ꓘꓶꓸ ꓙꓳ꓿ ꓕꓲ ꓖ ꓖ ꓗꓪ ꓠꓬ ꓡꓲ ꓛꓲ ꓡꓲ ꓐꓽ ꓗꓪ ꓡꓱꓼ ꓠꓬꓹ ꓢꓴ ꓮꓽ ꓘꓶꓸ ꓙꓳ꓿ ꓮ ꓗꓪ ꓡꓱꓼ ꓠꓬꓹ ꓥ ꓟꓲ ꓪꓴ-ꓢ ꓡꓰ ꓠꓴ ꓐꓱ ꓜꓽ ꓓꓴ ꓠꓬꓲꓸ ꓟꓲ ꓗꓪ ꓛꓲ ꓢꓯꓸ ꓔꓬ ꓠꓹ ꓟ ꓢꓲ ꓒꓬꓽ ꓡꓳ ꓒꓬꓽ ꓜꓽ ꓪ ꓥ ꓟꓲ ꓢꓲ ꓛꓲ ꓡꓳ ꓛꓲ ꓓꓳ ꓪ ꓥ ꓟꓲ ꓪꓴ-ꓢ ꓣꓱꓽ ꓛꓰ ꓗꓪ ꓐꓰ ꓣꓳ ꓢꓯꓸ ꓔꓬ ꓟ ꓥ ꓡꓳ꓿ ꓮꓽ ꓠꓱ ꓬꓲ-ꓡꓲ-ꓬ ꓔꓯ ꓥ ꓟꓲ ꓘꓶꓻ ꓓꓰ ꓣꓳ ꓡꓳ ꓗꓸ ꓘꓴꓽ ꓗꓪ ꓔꓬ ꓕꓯ ꓮꓸ ꓘꓴꓽ ꓗꓪ ꓮꓸ ꓠꓯ ꓓꓽ ꓟ ꓡꓰ ꓦꓵꓻ ꓙ ꓔꓬ ꓟ ꓡꓰ ꓐꓰ ꓪꓴ-ꓢ ꓡꓰ ꓠꓴ ꓟ ꓐꓰ ꓥꓪ ꓔꓯ ꓠꓬꓲꓸ ꓟꓲ ꓣꓳ ꓜꓶꓻ ꓦꓬꓼ ꓠꓬꓲ ꓗꓪ ꓦꓵꓻ ꓙ ꓔꓬ꓿ ꓡꓳ ꓒꓱ ꓗꓪ ꓔꓬ ꓢꓴ ꓔꓯ ꓟꓲ ꓦꓵꓻ ꓙ ꓔꓬ꓿ ꓦꓲ ꓥꓪꓸ ꓒꓵꓽ ꓮꓸ ꓙꓬ ꓒꓵꓽ ꓮꓸ ꓔꓳꓸ ꓒꓵꓽ ꓮꓽ ꓙꓵ ꓟ ꓥ ꓟꓲ ꓐꓶꓻ ꓓꓴ ꓙꓳˍ ꓟ ꓠꓬ ꓪꓴ-ꓢ ꓬꓲ ꓣꓳ ꓔꓯ ꓟꓽ ꓦꓵꓻ ꓙ ꓠꓬ ꓒꓬꓱꓼ ꓡ ꓓꓻ ꓡ ꓒꓬꓱꓼ ꓡ ꓟꓽ ꓓ꓿ ꓖꓳ ꓡꓱ ꓠꓬꓲ ꓣꓳ ꓔꓯ ꓜꓽ ꓪ ꓓꓳ ꓪ ꓚꓱꓹ ꓕꓲ ꓦꓬꓼ ꓡꓰ ꓟꓽ ꓜꓽ ꓜꓽ ꓟꓽ ꓔꓬ ꓪ ꓝꓲˍ ꓟ ꓑꓶꓸ ꓓꓴ ꓜꓽ ꓓꓴ ꓓꓳ ꓓꓴ ꓑꓶꓸ ꓓꓴ ꓥ ꓟꓲ ꓪꓴ-ꓢ ꓔꓯ ꓫꓸ ꓟꓳ ꓐꓯ ꓓꓴ ꓟ ꓕꓱ ꓡꓱ ꓐꓯ ꓙꓲꓽ ꓙꓳˍ ꓥ꓿ ꓮ ꓡꓲ ꓐꓯ ꓠꓬ ꓮ ꓪꓯꓼ ꓕꓲ ꓟ ꓦꓵꓻ ꓢꓯꓸ ꓡ ꓠꓹ ꓟ ꓮ ꓖꓸ ꓕꓲ ꓟ ꓦꓵꓻ ꓪꓴꓽ ꓡ ꓠꓹ ꓟ ꓢꓽ ꓫꓵꓽ ꓟꓽ ꓥ꓿ ꓪꓴꓸ ꓗꓪ ꓬꓲ ꓜꓽ ꓚ ꓠ ꓡꓳ꓾ ꓗꓪꓽ ꓫꓵꓽ ꓠ ꓡꓳ꓾ ꓠꓬꓲ ꓠꓹ ꓠ ꓡꓳ꓾ ꓡꓳꓸ ꓠ ꓡꓳ꓾ ꓕꓲ ꓠꓯꓼ ꓡꓰ ꓕꓲ ꓠꓯꓼ ꓢꓯꓼ ꓕꓵꓼ ꓛꓲ ꓖꓳ ꓕꓯ ꓢ ꓪꓰ ꓧꓪ ꓕꓲ ꓚ ꓤ ꓥ ꓟꓲ ꓕꓲ ꓗꓲꓸ ꓡꓳꓸ ꓤ ꓥ ꓟꓲ ꓤ ꓪ ꓓꓻ ꓥ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓮ ꓪꓰ ꓔꓯ ꓟꓳꓻ ꓟꓽ ꓟꓳꓻ ꓬꓲ ꓧꓪ ꓟ ꓡ ꓒꓴ ꓔꓯ ꓩꓴ ꓠꓬ ꓬꓲ ꓧꓪ ꓪꓴꓻ ꓤ ꓖ꓿ ꓬꓲ ꓠꓲ ꓖꓴ ꓟ ꓠꓵˍ ꓡ꓾ ꓬꓲ ꓠꓲ ꓟ ꓟ ꓠꓵˍ ꓡ꓾ ꓬꓳꓸ ꓓꓵ ꓟ ꓠꓵˍ ꓡ꓾ ꓠꓴ ꓠꓲꓹ ꓫꓸ ꓓ ꓐꓳ ꓢꓲ ꓤ ꓓꓰ ꓖ꓿ ꓪꓴ-ꓢ ꓡꓰ ꓣꓳ ꓔꓯ ꓕꓱ ꓡꓱ ꓫꓵꓽ ꓦꓬꓼ ꓠꓬꓲ ꓗꓳꓸ ꓪ ꓝꓸ ꓜꓽ ꓪ ꓓꓳ ꓪ ꓚꓱꓹ ꓕꓱ ꓡꓱ ꓫꓬꓹ ꓖꓶ ꓡ ꓟ ꓑꓶꓸ ꓓꓴ ꓪꓴ-ꓢ ꓔꓯ ꓫꓸ ꓟꓴ ꓡꓯꓼ ꓕꓲ ꓣꓳ ꓬꓰ ꓟꓽ ꓛꓵ꓾ ꓬꓰ ꓟꓽ ꓛꓵ ꓥ ꓟꓲ ꓪꓴ-ꓢ ꓡꓰ ꓣꓳ ꓔꓯ ꓜꓽ ꓪ ꓚꓱꓹ ꓠꓬ ꓢ ꓢ ꓗꓪ ꓬꓲ ꓟꓵ ꓡꓰ ꓕꓵꓼ ꓟꓽ ꓛꓵ꓾ ꓬꓲ ꓟꓵ ꓡꓰ ꓚꓵ ꓟꓽ ꓛꓵ꓾ ꓢꓳ ꓠꓲ ꓕꓲ ꓕꓳ ꓚꓵ ꓢꓲ ꓚ ꓕꓲ ꓗ ꓚ ꓦ ꓟ ꓠꓵ ꓡꓰ ꓠꓵ ꓕꓲ ꓗ ꓕꓱ ꓡꓱ ꓫꓵꓽ ꓦꓬꓼ ꓠꓬꓲ ꓗꓪ ꓣꓳ ꓔꓯ ꓢꓯꓸ ꓔꓬ ꓝꓲ ꓡ ꓠꓬꓲ ꓪꓴ-ꓢ ꓔꓯ ꓫꓸ ꓟꓳ ꓐꓰ ꓫꓸ ꓟꓳ ꓟ ꓜꓲꓼ ꓓꓴ ꓠꓬꓲꓸ ꓟꓲ ꓜꓲꓼ ꓓꓴ ꓑꓮꓲ ꓠꓬ ꓬꓰ ꓟꓽ ꓪ ꓥ ꓟꓲ ꓖꓳ ꓡꓱ ꓐꓰ ꓪꓴ-ꓢ ꓠꓯꓸꓼ ꓗꓪ ꓮꓽ ꓟ ꓦꓲ ꓗꓪ ꓮꓽ ꓟ ꓪꓴ-ꓢ ꓔꓯ ꓫꓸ ꓟꓳ ꓐꓰ ꓐꓯ ꓠ ꓗꓹ ꓥ ꓐꓰ ꓠꓬꓲꓽ ꓘꓶꓽ ꓕꓱ ꓗꓪ ꓥ꓿ ꓢ ꓘꓶꓽ ꓕꓲ ꓘꓶꓽ ꓗꓪ꓾ ꓢ ꓘꓶꓽ ꓕꓲ ꓘꓶꓽ ꓗꓪ ꓠꓬ ꓔꓬ ꓖꓴ ꓦꓲ ꓙꓳˍ ꓠꓬꓲ ꓪꓴ-ꓢ ꓔꓯ ꓫꓸ ꓟꓳ꓿ ꓟꓴꓽ ꓖꓪ ꓕꓳ ꓶ 127 ꓕꓱ 1 ꓝꓲꓸ ꓗꓪ ꓡꓳꓸ ꓠꓬ ꓕꓯ ꓬꓲꓼ ꓧꓳꓽ ꓧꓪꓽ ꓡꓰ ꓡꓳ ꓒꓱ ꓔꓯ ꓡꓳꓸ ꓙˍ ꓟꓽ ꓥ ꓠꓬ ꓦꓵꓻ ꓠꓬꓹ ꓢꓴ ꓮꓽ ꓔꓳˍ ꓡꓰ ꓥꓳ꓿ ꓬꓲꓼ ꓧꓳꓽ ꓧꓪꓽ ꓡꓰ ꓦꓲ ꓔꓯ ꓡꓳꓸ ꓙˍ ꓟ ꓟꓽ ꓥ ꓠꓬ ꓠꓴ ꓠꓬ ꓡꓳꓸ ꓙ ꓔꓬ ꓡꓰ ꓬꓲ ꓖꓴ ꓛꓵꓽ ꓥ ꓪ꓿ ꓪꓴ-ꓢ ꓡꓰ ꓣꓳ ꓔꓯ ꓡꓳꓸ ꓙˍ ꓟ ꓑꓶꓸ ꓓꓴ ꓔꓬ ꓖꓴ ꓦꓲ ꓙꓳˍ ꓠꓬꓲ ꓪꓴ-ꓢ ꓔꓯ ꓫꓸ ꓟꓳ ꓐꓯ ꓖꓴ ꓓ ꓐꓯ ꓖꓴ ꓟꓽ ꓓ꓿ ꓮꓸ ꓫꓵ ꓪꓴꓸ ꓠꓬꓲ ꓮꓽ ꓠꓱ ꓒꓵꓽ ꓒ ꓑ ꓒ ꓗꓪ ꓠꓬ ꓮ ꓑ ꓐꓴ ꓕꓲ ꓜꓶꓻ ꓗꓪ ꓠꓬ ꓟ ꓘꓪꓽ ꓦꓲ ꓗꓪ ꓡꓰ ꓠꓬꓹ ꓪ ꓟꓽ ꓓ꓾ ꓫꓵꓸ ꓦꓲ ꓗꓪ ꓡꓰ ꓔꓬ ꓪ ꓟꓽ ꓓ꓿ ꓮꓸ ꓓꓲꓽ ꓫꓸ ꓥ꓿ ꓠꓬꓲꓸ ꓟꓲ ꓣꓳꓽ ꓜꓶꓻ ꓣꓳꓽ ꓦꓬꓼ ꓠꓬꓲ ꓗꓪ ꓠꓬꓲ ꓐ ꓦꓲ ꓶꓻ ꓡꓶꓽ ꓡꓶ ꓙꓱ ꓡꓱ ꓡꓱ ꓕꓲ ꓚ ꓠꓬꓲꓽ ꓚ ꓢ ꓚ ꓦꓲ ꓐꓯ ꓖꓴ ꓟꓽ ꓓ꓿ ꓢꓲꓹ ꓒꓲꓽ ꓦꓲ ꓖꓸ ꓦꓲ ꓐꓬ ꓡꓰ ꓟꓽ ꓓ ꓪꓴꓽ ꓡꓰ ꓐꓰ ꓔꓳꓸ ꓫꓵꓽ ꓘꓳꓽ ꓓꓳ ꓡꓰ ꓠꓲ ꓮꓽ ꓠꓱ ꓕꓽ ꓠꓽ ꓠꓲ ꓖꓴꓽ ꓡꓰ ꓡꓯꓼ ꓡꓯꓹ ꓟꓴ ꓠ ꓔꓳꓸ ꓫꓵꓽ ꓟ ꓘꓪꓽ ꓦꓲ ꓗꓪ ꓘꓳꓽ ꓓꓳ ꓟꓽ ꓘꓳꓽ ꓘꓴꓽ ꓔ ꓠꓬ ꓮ ꓟꓶ ꓣꓳꓽ ꓜꓶꓻ ꓠꓬꓲ ꓗꓪ ꓠꓬ ꓡꓽ ꓐꓽ ꓳ ꓡꓳ ꓙ ꓳ ꓡꓳ ꓔꓳꓸ ꓫꓵꓽ ꓗꓪ ꓬꓲꓼ ꓔ ꓪ ꓔꓬ ꓖꓴ ꓜꓽ ꓓꓴ ꓙꓱ ꓮꓽ ꓙꓵ ꓪꓴ-ꓢ ꓡꓰ ꓣꓳꓽ ꓔꓯ ꓕꓱ ꓡꓱ ꓙꓽ ꓖꓶ ꓡ ꓟ ꓑꓶꓸ ꓓꓴ ꓢꓯꓸ ꓔꓬ ꓢꓴ ꓐꓴ ꓪꓴ-ꓢ ꓔꓯ ꓫꓸ ꓟꓴ ꓐꓰ ꓐꓯ ꓙꓲꓽ ꓙꓳ꓿ ꓮꓸ ꓫꓵ ꓪꓴꓸ ꓠꓬꓲ ꓢꓳ ꓦꓲ ꓥꓪꓸ ꓤꓲ ꓔꓬ ꓥ ꓟꓲ꓾ ꓐꓶꓽ ꓬꓲꓼ ꓦꓲ ꓗꓪ ꓔꓬ ꓥ ꓟꓲ꓾ ꓮꓸ ꓫꓵ ꓞꓳ ꓐꓳ ꓦꓲ ꓗꓪ ꓔꓬ ꓥ ꓟꓲ꓾ ꓬꓲ ꓒꓵꓽ ꓐꓶꓽ ꓤꓲ ꓔꓬ ꓥ ꓟꓲ꓾ ꓒꓵꓽ ꓐꓶꓽ ꓓꓴ ꓟ ꓦꓲ ꓥꓪꓸ ꓒꓵꓽ ꓐꓶꓽ ꓓꓴ ꓟ ꓪꓴ-ꓢ ꓡꓰ ꓙꓽ ꓖꓶ ꓡ ꓟ ꓑꓶꓸ ꓓꓴ ꓐꓶꓽ ꓬꓲꓼ ꓦꓲ ꓠꓬ ꓣꓳꓽ ꓦꓲ꓾ ꓞꓳ ꓐꓳ ꓦꓲ ꓠꓬ ꓣꓳꓽ ꓦꓲ ꓒꓬꓱꓼ ꓡ ꓓꓴ ꓟ ꓥꓳ꓿ ꓠꓴ ꓔꓬ ꓠꓬ ꓠꓴ ꓦꓲ ꓥꓳ꓾ ꓥꓪ ꓔꓬ ꓠꓬ ꓥꓪ ꓦꓲ ꓥꓳ꓾ ꓮꓽ ꓟ ꓦꓲ ꓗꓪ ꓠꓬ ꓮꓽ ꓟ ꓔꓬ ꓕꓱ ꓟ ꓥꓳ꓿ ꓖꓳ ꓡꓱ ꓠꓬꓲ ꓟꓲ ꓠꓯ ꓕꓱ ꓟ ꓠꓯꓸꓼ ꓗꓪ ꓣꓳꓽ ꓠꓬ ꓮꓸ ꓫꓵ ꓔꓯꓹ ꓓꓵꓽ ꓡ ꓓꓴ ꓟꓽ ꓙꓳ꓿ ꓟꓹ ꓟ ꓜꓽ ꓘꓶꓻ ꓗꓪ ꓐꓰ ꓡꓻ ꓕꓯ ꓪꓴꓽ ꓕꓲ ꓕꓶꓹ ꓤ ꓥ ꓟꓲ ꓟꓽ ꓔꓯꓹ ꓡ ꓐꓰ ꓕꓲ ꓕꓲ-ꓟꓳ-ꓕꓲ-ꓪꓴ ꓕꓳ ꓶ 6 ꓕꓱ 7 ꓝꓲꓸ 8 ꓝꓲꓸ ꓗꓪ ꓐꓳ ꓔ꓿ ꓠꓴ ꓪꓽ ꓕꓱ ꓗꓪ ꓙꓳ ꓟꓲ ꓠꓯ ꓙꓳ ꓓꓳ ꓬꓰ ꓕꓽ ꓥ ꓟꓲ ꓪꓴꓽ ꓕꓲ ꓕꓶꓹ ꓡꓰ ꓔꓯꓹ ꓓꓳ ꓖꓰ ꓟꓽ ꓓ꓿ ꓖꓳ ꓡꓱ ꓠꓬꓲ ꓔꓬ ꓖꓴ ꓜꓽ ꓓꓴ ꓖꓪꓽ ꓓꓴ ꓙꓳˍ ꓠꓬ ꓠꓲꓹ ꓘꓪ ꓫꓵ ꓛꓵˍ ꓡꓳ꓿ ꓕꓱ ꓟ ꓥ ꓦꓬꓼ ꓟꓽ ꓥ꓾ ꓥ ꓦꓻ ꓓꓴꓽˍ ꓟꓽ ꓥ꓾ ꓠꓴ ꓕꓽ ꓐꓯ꓿ ꓠꓴ ꓦꓻ ꓓꓴꓽ ꓟꓽ ꓥ ꓖꓶ ꓢꓳ ꓦꓲ ꓥꓪ ꓖꓶ ꓠꓴ ꓔꓬ ꓔ ꓑꓳꓸ ꓠꓴ ꓦꓲ ꓥꓳ꓿ ꓠꓴ ꓗꓪ ꓪꓴꓸ ꓕꓲ ꓦꓲ ꓗꓪ ꓔꓬ ꓔ ꓑꓳꓸ ꓠꓬ ꓠꓴ ꓐꓱ ꓶ ꓥꓳ꓿ ꓠꓴ ꓓꓳ ꓬꓰ ꓠꓬ ꓪꓴꓸ ꓟ ꓛꓬꓻ ꓦꓲ ꓕꓲ ꓖꓽ ꓥꓳ꓿ ꓕꓯ ꓡꓯ ꓥꓳ꓿ ꓟꓲ ꓠꓯ ꓕꓱ ꓟ ꓠꓯꓸꓼ ꓗꓪ ꓥ ꓟꓲ ꓕꓱ ꓡꓱ ꓔ ꓟ ꓑꓶꓸ ꓓꓴ ꓔꓬ ꓖꓴ ꓜꓽ ꓓꓴ ꓖꓪꓽ ꓓꓴ ꓶꓼ ꓓꓴ ꓙꓳˍ ꓠꓬ ꓠꓲꓹ ꓘꓪ ꓫꓵ ꓛꓵˍ ꓡꓳ ꓐꓰ ꓕꓲ ꓕꓲ-ꓟꓳ-ꓕꓲ-ꓪꓴ 6 ꓕꓱ 7 ꓝꓲꓸ 8 ꓝꓲꓸ ꓠꓯꓸꓼ ꓗꓪ ꓣꓳ ꓔꓯ ꓐꓯ ꓖꓶ ꓡ ꓥ꓿ ꓖꓳ ꓡꓱ ꓠꓬꓲ ꓕꓱ ꓡꓱ ꓫꓵꓽ ꓦꓬꓼ ꓠꓬꓲ ꓗꓳꓸ ꓪ ꓠꓬꓲ ꓪꓴ-ꓢ ꓔꓯ ꓫꓸ ꓟꓴ ꓣꓳ ꓠꓽ ꓕꓱ ꓡꓱ ꓫꓵꓽ ꓦꓬꓼ ꓠꓬꓲ ꓟꓽ ꓗꓳꓸ ꓪ ꓢꓴ ꓠꓬ ꓪꓽ ꓚꓲ ꓪꓽ ꓐꓽ ꓗꓪ ꓔꓬ ꓟ ꓡ ꓞꓳ ꓐꓴ ꓮ ꓑ ꓮꓸ ꓬꓯꓼ ꓦꓬꓼ ꓠꓬꓲ ꓗꓪ ꓠꓱ ꓫꓱ ꓖꓰ ꓖꓴ ꓟ ꓡꓰ ꓠꓲ 57 ꓶꓽ ꓠ ꓫꓬꓹ ꓦ ꓪ ꓑ ꓕꓬ ꓫꓬꓹ ꓪ ꓐꓯ ꓐꓵꓽ ꓞꓲ ꓠꓵ ꓡꓳ ꓫꓬ ꓠꓲ ꓮꓸ ꓓꓲꓽ ꓖꓰ ꓣꓳ ꓧꓶ ꓟꓶꓽ ꓦ ꓜꓯꓼ ꓪ ꓐ ꓠꓽ ꓠꓴ ꓒ ꓡ ꓤ ꓒ ꓡ ꓮꓸ ꓓꓲꓽ ꓫꓬ ꓮ ꓟꓶ ꓣꓳ ꓜꓶꓻ ꓣꓳ ꓦꓬꓼ ꓠꓬꓲ ꓗꓪ ꓗꓹ ꓘꓶꓽ ꓕꓲ ꓒꓯꓼ ꓕꓲ ꓕ ꓔꓬ ꓕꓲ ꓛꓬ ꓒꓳꓹ ꓠꓬ ꓠꓱ ꓫꓱ ꓕꓲ ꓛꓬ ꓒꓳꓹ ꓠꓬ ꓜ ꓜ ꓧꓶꓸ ꓕꓯ ꓟ ꓦꓬꓼ ꓠꓬꓲ ꓗꓪ ꓬꓴ-ꓓꓲ-ꓬ ꓟꓵꓽ ꓐꓯˍ ꓟ ꓗꓪ ꓟꓸ ꓒ ꓣꓳ ꓬꓯꓼ ꓦ ꓐꓴ ꓪꓴꓸ ꓡꓰ ꓡ ꓕꓽ ꓪꓴꓸ ꓡꓰ ꓐꓯ ꓪ꓿ ꓠꓬꓲ ꓡꓽ ꓡ ꓢꓲ ꓚ ꓟꓳ ꓡ ꓕꓽ ꓮꓽ ꓠꓯꓼ ꓬꓴ-ꓓꓲ-ꓬ ꓟꓵꓽ ꓐꓯ ꓓꓴ ꓟ ꓠꓽ ꓠꓴ ꓪꓽ ꓜꓴ ꓘꓲꓽ ꓘꓲꓽ ꓦꓲ ꓟ ꓖꓶ ꓠꓲ ꓗꓹ ꓘꓶꓽ ꓟ ꓖꓳ ꓛꓱꓽ ꓐꓯ ꓘꓲꓽ ꓘꓲꓽ ꓦꓲ ꓕꓲ ꓛꓱꓽ ꓐꓯ ꓜꓽ ꓜꓽ ꓦꓲ ꓪꓴꓸ ꓕꓽ ꓠꓽ ꓮ ꓡꓲ ꓖꓶ ꓠ ꓠꓹ ꓟꓽ ꓠ ꓮ ꓠꓽ ꓕꓱ ꓡꓱ ꓫꓵꓽ ꓠꓽ ꓜꓽ ꓖꓶ ꓜꓽ ꓟꓽ ꓓꓳ ꓡ ꓐꓳ ꓐꓯ ꓓꓴ ꓟ ꓕꓱ ꓡꓱ ꓓꓴꓽ ꓙꓽ ꓠꓬꓲ ꓪ꓿ ꓚ ꓚ ꓪꓴꓸ ꓗꓪ ꓛꓲ ꓡ ꓕꓽ ꓠꓽ ꓪꓴꓸ ꓡꓲ ꓔꓲ ꓔ ꓐꓳ ꓬꓲ ꓐꓵꓽ ꓕꓽ ꓞꓲ ꓠꓱ ꓗꓹ ꓬꓰ ꓮ ꓗꓪ ꓟꓽ ꓧꓪ ꓥꓳ ꓬꓲ ꓐꓵꓽ ꓟꓽ ꓞꓲ ꓠꓱ꓿ ꓕꓯ ꓡꓱ ꓫꓵꓽ ꓦꓬꓼ ꓠꓬꓲ ꓗꓳꓸ ꓗꓪ ꓪꓴ-ꓢ ꓡꓰ ꓔꓬ ꓢ ꓙꓳ ꓢ ꓟ ꓦꓬꓼ ꓠꓬꓲ ꓗꓪ ꓖꓳ ꓕꓲ ꓜꓶꓻ ꓟ ꓗꓪ ꓣꓳ ꓔꓯ ꓢꓯꓸ ꓔꓬ ꓢꓲ ꓡ ꓠꓬꓲ ꓫꓸ ꓟ ꓐꓯ ꓖꓴ ꓟꓽ ꓓ꓿ ꓢꓲ ꓓꓵꓽ ꓡꓰ ꓗꓴꓸ ꓟ ꓗꓪ ꓥꓪ ꓐꓳ ꓛꓳꓽ ꓐꓳ ꓖꓬ ꓟ ꓙ ꓖꓴ ꓗꓪ ꓖꓰ ꓔꓬ ꓟ ꓦꓬꓼ ꓠꓬꓲ ꓣꓳ ꓔꓯ ꓟꓽ ꓗꓳꓸ ꓝꓲ ꓣꓳ ꓑ ꓕꓲ ꓗꓪ ꓕꓱ ꓡꓱ ꓗꓹ ꓛꓲ ꓟ ꓦꓬꓼ ꓠꓬꓲ ꓗꓳꓸ ꓪ ꓝꓲ ꓠꓬꓲ ꓪꓴ-ꓢ ꓥꓪ ꓜꓶꓻ ꓔꓯ ꓥ ꓟꓲ ꓕꓱ ꓡꓱ ꓙꓳ ꓢ ꓟ ꓦꓬꓼ ꓠꓬꓲ ꓠꓯꓸꓼ ꓗꓪ ꓗꓳꓸ ꓪ ꓠꓬꓲ ꓪꓴ-ꓢ ꓠꓴ ꓔꓯ ꓫꓸ ꓟꓴ ꓔꓬ ꓖꓴ ꓕꓱ ꓡꓱ ꓙꓳ ꓡ ꓠꓬꓲ ꓪꓴ-ꓢ ꓠꓴ ꓔꓯ ꓫꓸ ꓟꓴ ꓐꓰ ꓕꓱ ꓟ ꓠꓬ ꓟꓽ ꓐꓯ ꓟꓽ ꓓ ꓪ ꓫꓵꓽ ꓥ ꓪ꓿ ꓡꓲ ꓘꓶꓻ ꓕꓲ ꓘꓶꓽ ꓗꓪ ꓣꓱꓽ ꓫꓵꓽ ꓣꓱꓽ ꓙꓰ ꓙꓳˍ ꓟ ꓑꓶꓸ ꓓꓴ ꓪꓴ-ꓢ ꓔꓯ ꓫꓸ ꓟꓴ꓿ ꓮ ꓟꓶ ꓟ ꓣꓳ ꓜꓶꓻ ꓦꓬꓼ ꓠꓬꓲ ꓠꓯꓸꓼ ꓗꓪ ꓠꓬ ꓧꓶꓸ ꓕꓯ ꓠꓬ ꓮꓽ ꓖꓳ ꓘꓪ ꓑꓶꓸ ꓫꓴꓸ ꓟꓲ ꓗꓪ ꓮꓽ ꓖꓳ ꓟ ꓘꓪ ꓠꓲ ꓜꓲꓽ ꓝꓲꓸ ꓮꓽ ꓙꓵ ꓑꓷꓹ ꓡꓰ ꓖꓴ ꓢꓯꓼ ꓩꓴ ꓓꓴ ꓟ ꓠꓽ ꓟꓽ ꓠ ꓕꓱ ꓡꓱ ꓔ ꓪ꓿ ꓖꓳ ꓡꓱ ꓥ ꓟꓲ ꓮ ꓟꓶ ꓣꓳ ꓜꓶꓻ ꓣꓳ ꓦꓬꓼ ꓠꓬꓲ ꓗꓪ ꓠꓬ ꓕꓳ ꓡ ꓙꓲ ꓐꓯˍ ꓟ ꓦ ꓟꓲ ꓟꓽ ꓙꓽ ꓟ ꓠꓲ ꓕꓴꓽ ꓕꓴꓽ ꓕꓽ ꓕꓴꓽ ꓕꓴꓽ ꓟꓽ ꓩꓴ ꓡ ꓟ ꓠꓬ ꓢꓶꓽ ꓕꓲ ꓠꓬꓲ ꓟ ꓕꓲ ꓑꓹ ꓟꓽ ꓩꓴ ꓡ ꓪ꓿ ꓮꓸ ꓥ ꓣꓱꓽ ꓟꓽ ꓛꓵ꓾ ꓮꓽ ꓡꓴꓽ ꓣꓱꓽ ꓟꓽ ꓛꓵ꓾ ꓮꓸ ꓠꓬꓲꓽ ꓣꓱꓽ ꓟꓽ ꓛꓵˍ ꓟ ꓦꓬꓼ ꓠꓬꓲ ꓣꓳ ꓔꓯˍ ꓟꓲ ꓙꓽ ꓫꓵ ꓙꓽ ꓙꓵ ꓮꓸ ꓥ ꓔꓯ ꓠꓽ ꓡꓳꓸ ꓛꓲ ꓥ꓾ ꓮꓸ ꓠꓬꓲꓽ ꓔꓯ ꓠꓽ ꓗꓪꓽ ꓫꓵꓽ ꓛꓲ ꓥ꓿ ꓖꓳ ꓡꓱ ꓥ ꓟꓲ ꓗꓪꓽ ꓫꓵꓽ ꓟꓽ ꓚ ꓟ ꓧꓳꓺ ꓦꓲ ꓕꓱ ꓟ ꓧꓪꓽ ꓞꓷꓹ ꓗꓷ ꓠꓬ ꓬꓲ ꓙꓽ ꓡꓱꓻ ꓠꓬ ꓡꓱꓸ ꓡ ꓢꓰꓻ ꓡ ꓢꓲ ꓠꓲ ꓦ ꓟꓬ ꓡꓰ ꓪꓴꓻ ꓫꓵꓽ ꓡꓰ ꓕꓲ ꓑꓹ ꓟꓽ ꓪꓰ ꓫꓵꓽ ꓜꓶꓻ ꓦꓬꓼ ꓠꓬꓲ ꓠꓯꓸꓼ ꓗꓪ ꓣꓳꓽ ꓔꓯ ꓔꓬ ꓝꓸ ꓟ ꓑꓶꓸ ꓓꓴ ꓪꓴ-ꓢ ꓔꓯ ꓫꓸ ꓟꓴ꓿ ꓦ ꓟꓲ ꓒꓬꓽ ꓟ ꓮ ꓕꓽ ꓠꓲꓹ ꓒꓬꓽ ꓟ ꓕꓲ ꓠꓬꓲ ꓕꓲ ꓠꓬꓲ ꓦ ꓟꓲ ꓒꓬꓽ ꓮ ꓟꓶ ꓣꓳ ꓜꓶꓻ ꓣꓳ ꓦꓬꓼ ꓠꓬꓲ ꓗꓪ ꓙꓽ ꓗꓪ ꓙꓳ ꓕꓲ ꓶꓹ ꓶꓹ ꓠꓬ ꓕꓲ ꓟꓵꓽ ꓙꓬ꓾ ꓠꓬꓲꓽ ꓶꓹ ꓶꓹ ꓠꓬ ꓠꓬꓲꓽ ꓟꓵꓽ ꓙꓬ ꓔ ꓪꓳ ꓫꓵꓽ ꓦꓬꓼ ꓠꓬꓲ ꓗꓪ ꓣꓳ ꓔꓯ ꓢꓯꓸ ꓔꓬ ꓢꓲ ꓡ ꓪꓴ-ꓢ ꓔꓯ ꓫꓸ ꓟꓴ꓿ ꓕꓱ ꓡꓱ ꓫꓵꓽ ꓥ ꓪ꓿ ꓬꓲꓼ ꓤ ꓠꓬꓲ ꓤ ꓐꓴ ꓮ ꓑ ꓮ ꓒꓲꓽ ꓦꓬꓼ ꓠꓬꓲ ꓗꓪ ꓕꓱ ꓡꓱ ꓫꓵꓽ ꓮ ꓕꓽ ꓡꓰ ꓟꓽ ꓟꓳꓻ ꓝꓳ꓾ ꓬꓲꓼ ꓟꓬ ꓡꓰ ꓟꓽ ꓘꓳ ꓝꓳ꓾ ꓥꓳ ꓒ ꓮ ꓕꓽ ꓟ ꓣꓳ ꓠꓲ ꓪꓴꓸ ꓡꓰ ꓗ ꓬꓰ ꓥ ꓐꓯ ꓟꓽ ꓓꓰꓽ ꓔꓲ ꓢꓷꓸ ꓥ꓿ ꓮ ꓟꓶ ꓣꓳ ꓜꓶꓻ ꓣꓳ ꓦꓬꓼ ꓠꓬꓲ ꓗꓪ ꓠꓽ ꓡꓯꓼ ꓕꓲ ꓔꓳꓹ ꓜꓳꓽ ꓟꓶ ꓡꓰ ꓪ꓿ ꓕꓱ ꓟ ꓠꓬ ꓣꓱꓽ ꓙꓲˍ ꓟ ꓙꓽ ꓫꓵꓽ ꓙꓽ ꓙꓵꓽ ꓑꓶꓸ ꓓꓴ ꓬꓳ-ꓢꓯꓼ ꓪꓽ ꓔꓯ ꓔ ꓙ ꓓꓴ ꓢꓲꓹ ꓜꓲ ꓓꓶ ꓓꓴ ꓢꓲꓹ ꓜꓲ ꓘꓶꓽ ꓓꓴ ꓮꓽ ꓙꓵ ꓥ ꓟꓲ ꓕꓱ ꓡꓱ ꓫꓵꓽ ꓙꓳˍ ꓟ ꓦꓬꓼ ꓠꓬꓲ ꓗꓪ ꓣꓳ ꓔꓯ ꓢꓯꓸ ꓔꓬ ꓝꓲ ꓠꓬꓲ ꓬꓳ-ꓢꓯꓼ ꓪꓽ ꓔꓯ ꓬꓲ ꓐꓶꓹ ꓤ ꓦꓵꓻ ꓤ ꓪ ꓠꓬꓲ ꓪꓴ-ꓢ ꓔꓯ ꓫꓸ ꓟꓴ꓿ ꓬꓳ-ꓢꓯꓼ ꓟ ꓪꓴꓸ ꓠꓬꓲ ꓩꓴ ꓟꓽ ꓛꓵ ꓣꓳ ꓔꓯ ꓢꓯꓼ ꓩꓴ ꓙ ꓢꓴ ꓙꓽ ꓙꓳˍ ꓟ ꓑꓶꓸ ꓓꓴ ꓪꓴ-ꓢ ꓔꓯ ꓫꓸ ꓟꓴ ꓐꓰ ꓐꓯ ꓙꓲꓽ ꓙꓳˍ ꓥ꓿ ꓮꓽ ꓠꓱ ꓠꓬ ꓶꓻ ꓟꓯꓻ ꓟ ꓪꓴꓸ ꓓꓵ ꓡꓰ ꓮꓽ ꓙꓵ ꓠꓲꓸ ꓡꓰ ꓖꓴ ꓗꓶꓸ ꓝꓲꓸ ꓡꓰ ꓮꓽ ꓙꓵ ꓔꓵꓸ ꓡꓰ ꓖꓴ ꓕꓱ ꓡꓱ ꓫꓵꓽ ꓜꓲꓽ ꓝꓲꓸ ꓡꓰ ꓮꓽ ꓙꓵ ꓒꓴꓽ ꓡꓰ ꓖꓴ ꓶꓻ ꓟꓯꓻ ꓟꓯꓻ ꓠꓲ ꓜꓽ ꓦ ꓟꓲ ꓬꓲꓼ ꓥꓳ ꓐꓯ ꓠꓬ ꓦ ꓟꓲ ꓕꓲ ꓛꓬ ꓟ ꓜꓽ ꓗꓹ ꓦꓲ ꓗꓪ ꓚꓲ ꓛꓬ ꓦꓬꓼ ꓟꓯꓼ ꓧꓪꓹ ꓓꓽ ꓠꓽ ꓠꓴ ꓡ ꓟꓽ ꓖꓲ ꓡ ꓕꓽ ꓢꓲ ꓟꓯꓼ ꓛꓵˍ ꓥ꓿ ꓕꓱ ꓡꓱ ꓔ ꓪꓳ ꓫꓵꓽ ꓦꓬꓼ ꓠꓬꓲ ꓥ ꓪ꓿ ꓖꓳ ꓡꓱ ꓥ ꓟꓬꓽ ꓟꓶ ꓣꓳ ꓜꓶꓻ ꓣꓳ ꓦꓬꓼ ꓠꓬꓲ ꓗꓪ ꓠꓬ ꓟꓳꓻ ꓓꓳ ꓙꓳ ꓡ ꓟꓳꓻ ꓓꓳ ꓑꓴꓹ ꓙꓳ ꓡ ꓕꓴꓽ ꓗ ꓡ ꓕꓲ ꓟꓳꓻ ꓠꓴ ꓕꓴꓽ ꓗ ꓡ ꓕꓲ ꓟꓳꓻ ꓠꓴ ꓚꓰꓹ ꓪꓴꓸ ꓡ ꓬꓲ ꓗ ꓟꓳꓻ ꓓꓳ ꓕꓲ ꓦꓲ ꓟ ꓥ ꓐꓯ ꓠꓬ 20 ꓶꓻ ꓟ ꓕꓲ ꓶꓻ ꓟꓯꓻ ꓚꓰꓹ ꓡ ꓬꓲ ꓗ ꓕꓱ ꓡꓱ ꓫꓵꓽ ꓜꓶꓻ ꓦꓬꓼ ꓠꓬꓲ ꓗꓪ ꓣꓳ ꓔꓯ ꓢꓯꓸ ꓔꓬ ꓝꓲ ꓡ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳˍ ꓥ꓿ ꓬꓲꓼ ꓤ ꓠꓬꓲ ꓤ ꓐꓴ ꓕꓱ ꓡꓱ ꓫꓵꓽ ꓓꓵꓽ ꓙꓽ ꓓꓴ ꓬꓲ ꓫꓵꓹ ꓙꓵꓽ ꓐꓯ ꓖꓴ ꓟꓽ ꓓ ꓓ ꓥ ꓪ꓿ ꓮꓳ ꓟ ꓠꓬ ꓶꓻ ꓤ ꓶꓻ ꓟꓲꓸ ꓙꓳˍ ꓟ ꓑꓶꓸ ꓓꓴ ꓪꓴ-ꓢ ꓔꓯ ꓫꓸ ꓟꓳ ꓐꓰ ꓣꓳ ꓕꓱ ꓡꓱ ꓐꓯ ꓙꓲꓽ ꓙꓳˍ ꓐꓷ ꓐꓰ ꓬꓲ ꓓꓽ ꓟ ꓡꓲ ꓘꓶꓽ ꓗꓪ ꓥ꓿ ꓝꓮꓲ ꓕꓲ ꓘꓶꓽ ꓟ ꓠꓬ ꓧꓪꓽ ꓖꓳ ꓓꓱꓽ ꓗꓪ ꓕꓲ ꓧꓪꓹ ꓕꓲ ꓧꓪꓹ ꓓꓵꓽ ꓙꓽˍ ꓕꓯ ꓧꓪꓽ ꓖꓳ ꓓꓱꓽ ꓢꓯꓸ ꓔꓬ ꓙꓳ ꓔꓬ ꓟ ꓗꓪ ꓥ ꓟꓲ ꓟꓽ ꓠꓻ ꓟꓽ ꓒꓬꓽ ꓠꓬꓲ ꓪꓴ-ꓢ ꓔꓯ ꓫꓸ ꓟꓴ ꓐꓯˍ ꓟ ꓔꓯ ꓢꓲ ꓗꓪ ꓛꓲ ꓠꓬꓲ ꓡꓯꓼ ꓠꓬꓲ ꓟꓬ ꓢꓶꓽ ꓠꓸ ꓑꓳ ꓟꓽ ꓐꓬ ꓡꓰˍ ꓟ ꓑꓶꓸ ꓓꓴ ꓪꓴ-ꓢ ꓔꓯ ꓫꓸ ꓟꓴ꓿ ꓠꓴ ꓟꓬ ꓢꓶꓽ ꓟꓽ ꓐꓬ ꓡꓰ ꓕꓽ ꓠꓽ ꓠꓴ ꓮ ꓡꓲ ꓓꓵꓽ ꓙꓽ ꓟꓹ ꓟ ꓦꓰꓼ ꓟ ꓘꓴꓽ ꓙꓳˍ ꓡꓰ ꓠꓯ ꓞꓲ ꓞꓲ ꓟꓬ ꓢꓶꓽ ꓟꓽ ꓙꓳ ꓙꓳ ꓦꓵꓻ ꓡ ꓕꓽ ꓠꓽ ꓪꓴ-ꓢ ꓡꓰ ꓚꓰꓼ ꓔ ꓟ ꓠꓽ ꓢꓲꓹ ꓒꓬꓽ ꓠꓲꓹ ꓛꓵ ꓢꓷꓹ ꓢꓶꓽ ꓡꓳ ꓢꓶ ꓟꓳꓻ ꓡꓰ ꓟꓽ ꓟꓳꓻ꓿ ꓬꓲ ꓠꓲꓹ ꓛꓵꓽ ꓟ ꓮꓸ ꓫꓵ ꓡꓰ ꓟꓽ ꓢꓷ꓾ ꓬꓲ ꓒꓴ ꓒꓴ ꓟ ꓮꓸ ꓫꓵ ꓡꓰ ꓟꓽ ꓢꓷ꓾ ꓬꓲ ꓖꓯ ꓡꓯꓼ ꓬꓲ ꓫꓵꓽ ꓫꓵ ꓮꓸ ꓫꓵ ꓟꓽ ꓢꓷ꓿ ꓠꓯ ꓞꓲꓹ ꓓꓰꓽ ꓢꓷꓸ ꓥꓳ꓾ ꓠꓯ ꓞꓲꓹ ꓓꓰꓽ ꓢꓷꓸ ꓥꓳ꓿ ꓜꓻ ꓦꓰꓼ ꓟꓶ ꓡ ꓜꓽ ꓗꓴꓸ ꓓꓰꓽ ꓪꓴꓸ ꓡꓰ ꓗ ꓡ ꓕꓽ ꓠꓴ ꓗꓹ ꓛꓲ ꓗꓹ ꓟ ꓛꓲ ꓖꓳ ꓡꓱ ꓥ ꓟꓲ ꓪꓴ-ꓢ ꓡꓰ ꓣꓳ ꓔꓯ ꓪꓴꓸ ꓡꓰ ꓟꓽ ꓗ ꓝꓲ ꓟꓬ ꓢꓶꓽ ꓟ ꓦꓵꓻ ꓡ ꓕꓲ ꓠꓬ ꓚꓬꓴ ꓡꓰ ꓟꓳꓻ ꓠꓬꓲ ꓪꓴ-ꓢ ꓚꓰꓼ ꓔ ꓟ ꓠꓯ ꓬꓰ ꓢꓲꓹ ꓜꓲ ꓡꓳ ꓜꓲ ꓮ ꓑꓵ ꓮ ꓐꓲ ꓞꓳ ꓤ ꓪꓽ ꓤ ꓖꓯ ꓡꓯꓼ ꓟꓶ ꓖꓯ ꓡꓯꓼ ꓮꓸ ꓫꓵ ꓡꓰ ꓮꓽ ꓙꓵ ꓟꓴꓽ ꓗꓪ ꓗꓴ ꓤ ꓦ ꓐ ꓮꓽ ꓙꓵ ꓟꓳꓻ ꓪ ꓝꓸ ꓠꓬꓲ ꓪꓴ-ꓢ ꓔꓯ ꓫꓸ ꓟꓳ ꓕꓳ ꓟ ꓠꓬ ꓣꓳ ꓚꓲˍ ꓟ ꓥ ꓡꓳ꓿ ꓖꓳ ꓡꓱ ꓟꓽ ꓞꓲ ꓛꓲ ꓒꓯꓹ ꓡꓯꓼ ꓒꓯꓹ ꓟꓽ ꓙꓳˍ ꓕꓽ ꓠꓴ ꓮ ꓡꓲ ꓓꓵꓽ ꓙ꓿ ꓛꓲ ꓒꓯꓹ ꓟ ꓕꓲ ꓐꓽ ꓓꓶ ꓪꓴ ꓡ ꓕꓽ ꓠꓴ ꓔꓯ ꓮ ꓡꓲ ꓔ꓿ ꓠꓲꓹ ꓟ ꓠꓽ ꓗꓹ ꓛꓲ ꓓꓴ ꓠꓽ ꓟꓽ ꓙꓳ ꓟ꓿ ꓫꓳꓸ ꓟ ꓓꓰꓽ ꓥꓳ꓿ ꓠꓴ ꓖꓰ ꓠꓲꓹ ꓫꓵ ꓖꓰ ꓪ ꓟꓽ ꓓ꓿ ꓮ ꓗꓪ ꓓꓰꓽ ꓠꓲꓹ ꓫꓵ ꓡꓰ ꓬꓲ ꓖꓴ ꓛꓲ ꓥ ꓪ꓿ ꓖꓳ ꓡꓱ ꓠꓬꓲ ꓣꓳ ꓔꓯ ꓟꓽ ꓐꓬ ꓡꓰ ꓮꓽ ꓙꓵ ꓡꓱꓸꓼ ꓠꓬ ꓐꓲ ꓜꓲꓼˍ ꓟ ꓑꓶꓸ ꓓꓴ ꓪꓴ-ꓢ ꓔꓯ ꓫꓸ ꓟꓴ ꓐꓰ ꓣꓳ ꓮ ꓕꓯ ꓟꓲ ꓕꓱ ꓡꓱ ꓐꓯ ꓙꓲꓽ ꓙꓳˍ ꓡꓳ꓿ ꓖꓳ ꓡꓱ ꓥ ꓟꓲ ꓔꓳꓹ ꓜꓳꓽ ꓔꓬ ꓢꓴ ꓛꓲ ꓒꓯꓹ ꓡꓯꓼ ꓒꓯꓹ ꓠꓻ ꓔꓬ ꓢꓴ ꓐꓱ ꓶ ꓥ ꓟꓲ ꓪꓴ-ꓢ ꓠꓲ ꓥꓪ ꓠꓴꓽ ꓔꓯ ꓢꓯꓸ ꓔꓬ ꓝꓸ ꓠꓬꓲ ꓪꓴ-ꓢ ꓠꓲꓹ ꓡꓶꓽ ꓗꓪ ꓐꓰ ꓥꓪ ꓠꓴꓽ ꓢꓯꓸ ꓔꓬ ꓡꓳ ꓐꓰ ꓪꓴ-ꓢ ꓔꓯ ꓓꓰꓽ ꓟꓬꓱ ꓓꓳꓽ ꓖꓶˍ ꓟ ꓓꓰꓽ ꓔꓲ ꓥ ꓪ꓿ ꓕꓱ ꓡꓱ ꓟꓽ ꓞꓲ ꓕꓲ ꓧꓪꓹ ꓕꓲ ꓧꓪꓹ ꓓꓵꓽ ꓙꓽ ꓕꓽ ꓣꓳ ꓠꓹ ꓕ ꓡꓰ ꓟꓽ ꓐꓯ ꓠꓬꓲ ꓫꓵꓽ ꓘꓰꓽ ꓕꓲ ꓒꓵꓹ ꓘꓰꓽ ꓤ ꓕꓽ ꓪꓴ-ꓢ ꓠꓴ ꓔꓯ ꓫꓸ ꓟꓴ ꓐꓯ ꓙꓲꓽ ꓙꓳ ꓬꓰ ꓟꓶ ꓮꓽ ꓙꓵ ꓙꓵ ꓳ' ꓟ ꓟꓽ ꓔꓳꓹ ꓜꓳꓽ ꓠꓬ ꓣꓳ ꓟꓽ ꓢꓷꓸ ꓠꓴ ꓘꓰꓽ ꓟꓽ ꓐ ꓡ ꓥꓳ ꓐꓯ ꓠꓬ ꓫꓵꓻ ꓗꓹ ꓓꓰ ꓖꓶ ꓥꓳ꓿ ꓳ ꓡꓰ ꓮꓸ ꓙꓬ ꓕꓲ ꓓꓳꓽ ꓫꓵꓹ ꓙꓵꓽ ꓫꓵꓹ ꓕꓲ ꓓꓳꓽ ꓫꓵꓹ ꓐꓯ ꓖꓶ ꓠꓲ ꓪꓴ-ꓢ ꓔꓯ ꓫꓸ ꓟꓴ ꓐꓯ ꓠ ꓔ ꓬꓰ ꓐ ꓥ ꓠꓽ ꓪꓴꓸ ꓡꓰ ꓐꓯ ꓓꓴ ꓟ ꓦ ꓐ ꓠꓬꓲꓽ ꓟ ꓛꓲ ꓡꓳ ꓪ꓿ ꓮꓸ ꓫꓵ ꓪꓴꓸ ꓠꓬꓲ ꓢꓳ ꓔꓯ ꓟꓳꓻ ꓓ ꓥ꓿ ꓠꓴ ꓙꓲꓽ ꓫꓵꓽ ꓟ ꓫꓵꓹ ꓟꓽ ꓐ ꓡ ꓠꓴ ꓟꓽ ꓫꓵꓻ ꓡ ꓚꓵ ꓫꓬ ꓥ꓿ ꓫꓵꓻ ꓡꓳ ꓡꓯꓼ ꓙꓰ ꓟ ꓔꓯ ꓛꓲ ꓡ ꓡꓳ꓿ ꓮ ꓗꓪ ꓡꓰ ꓖꓰ ꓟꓽ ꓠ ꓗꓸ ꓘꓳ ꓗꓪ ꓡꓰ ꓟꓽ ꓔ ꓕꓱ ꓮꓸ ꓗ ꓡ ꓕꓽ ꓠꓯ ꓣꓳ ꓔꓯ ꓪꓴ-ꓢ ꓡꓰ ꓢꓯꓸ ꓔꓬ ꓝꓲ ꓢꓲ ꓠꓲ ꓬꓲ ꓖꓳ ꓡꓱ ꓔꓲ ꓠꓲ ꓟꓽ ꓙꓲˍ ꓟ ꓝꓲ ꓓꓴ ꓥ ꓟꓲ ꓕꓱ ꓡꓱ ꓝꓲ ꓝꓸ ꓠꓬꓲ ꓬꓲ ꓑꓱꓸ ꓝꓲ ꓓꓴ ꓬꓲ ꓣꓱꓽ ꓝꓲ ꓓꓴ ꓮꓽ ꓙꓵ ꓥ ꓟꓲ ꓛꓳꓽ ꓫꓳꓽ ꓕꓱ ꓡꓱ ꓖꓬ ꓟ ꓑꓶꓸ ꓓꓴ ꓣꓳ ꓢꓯꓸ ꓔꓬ ꓐ ꓡꓳ ꓫꓵꓽ ꓥꓳ꓿ ꓪꓴꓸ ꓡꓰ ꓔ ꓟ ꓑꓶꓸ ꓓꓴ ꓪꓴ-ꓢ ꓠꓴ ꓔꓯ ꓫꓸ ꓟꓳ ꓟ ꓥꓪ ꓕꓱ ꓡꓱ ꓧꓪꓸ ꓧꓪ ꓢꓯꓸ ꓔꓬ ꓪ ꓠꓬꓲ ꓢꓯꓼ ꓙꓳ ꓙꓳ ꓮ ꓡꓲ ꓓꓵꓽ ꓙ ꓥ ꓟꓲ ꓖꓳ ꓡꓱ ꓬꓰ ꓪ ꓠꓬꓲ ꓪꓴ-ꓢ ꓔꓯ ꓫꓸ ꓟꓳ ꓐꓰ ꓣꓳ ꓠꓲꓹ ꓟ ꓠꓯꓸꓼ ꓗꓪ ꓪꓴ-ꓢ ꓔꓯ ꓫꓸ ꓟꓳ ꓐꓯˍ ꓟ ꓠꓬ ꓕꓱ ꓡꓱ ꓫꓵꓽ ꓥ ꓪ꓿ ꓖꓳ ꓡꓱ ꓟꓽ ꓞꓲ ꓣꓳ ꓪꓴꓸ ꓠꓶꓸ ꓓꓵꓽ ꓙˍ ꓟ ꓪꓴꓸ ꓠꓶꓸ ꓓꓵꓽ ꓙˍ ꓟ ꓙꓵꓽ ꓥ ꓟꓲ ꓠꓴ ꓑ ꓗꓸ ꓔꓶꓸ ꓔꓶꓸ ꓓꓵꓽ ꓙˍ ꓟ ꓐꓯ ꓠꓴ ꓠꓲꓸ ꓐꓯꓼ ꓐꓶꓽ ꓟꓵˍ ꓖꓰ ꓠ ꓚꓵ ꓫꓸ ꓡ ꓖꓰ ꓟ ꓠꓹ ꓠꓴ ꓦꓲ ꓗꓪ ꓕꓲ ꓟꓳꓽ ꓟꓳꓽ ꓫꓵꓽˍ ꓟ ꓓꓰꓽ ꓥꓳ꓿ ꓪꓴꓸ ꓠꓶꓸ ꓟ ꓟꓽ ꓔꓶ ꓡ ꓕꓽ ꓠꓯ ꓪꓴꓸ ꓠꓶꓸ ꓟ ꓟꓽ ꓔꓶ ꓡ ꓕꓽ ꓮꓸ ꓫꓵ ꓬꓰ ꓟꓽ ꓙꓲ꓿ ꓪꓴ-ꓢ ꓡꓰ ꓣꓳ ꓔꓯ ꓑ ꓢ ꓟꓽ ꓓꓳ ꓡ ꓝꓲ꓾ ꓞꓳ ꓟꓯꓹ ꓟꓽ ꓟꓯꓼ ꓡ ꓝꓲ꓾ ꓞꓳ ꓪꓴꓸ ꓟꓽ ꓪꓴꓸ ꓡ ꓝꓲ꓾ ꓪꓴꓸ ꓠꓶꓸ ꓕꓱ ꓡꓱ ꓓꓵꓽ ꓙꓽ ꓗꓴꓸ ꓢꓲ ꓮ ꓡꓲ ꓬꓰ ꓤ ꓬꓰ ꓓꓳ ꓠ ꓔ ꓟ ꓛꓳꓽ ꓒꓯꓹ ꓐꓰ ꓮ ꓡꓲ ꓙꓻ ꓡꓯꓽ ꓘꓳ ꓠ ꓔ ꓟ ꓪꓴ-ꓢ ꓬꓲ ꓟꓲꓽ ꓗꓪ ꓡꓰ ꓢꓯꓼ ꓕꓵꓼ ꓠ ꓔ ꓟ ꓪꓴꓸ ꓠꓶꓸ ꓕꓱ ꓟ ꓕꓲ ꓕꓲˍ ꓡꓰ ꓔ ꓝꓲˍ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓫꓸ ꓟꓳˍ ꓟ ꓠꓬ ꓕꓲ ꓫꓵꓽ ꓗꓸ ꓠꓯꓸ ꓕꓲ ꓫꓵꓽ ꓐꓯˍ ꓟꓲ ꓐꓯ ꓖꓴ ꓟꓽ ꓓ꓿ ꓪꓴ-ꓢ ꓣꓱꓽ ꓛꓰ ꓗꓪ ꓐꓰ ꓣꓳ ꓔꓯ ꓢꓯꓸ ꓔꓬ ꓝꓸ ꓠꓬꓲ ꓪꓴ-ꓢ ꓠꓴ ꓔꓯ ꓫꓸ ꓟꓳ ꓐꓰ ꓐꓯ ꓙꓲꓽ ꓙꓳˍ ꓥ꓿ ꓝꓮꓲ ꓕꓲ ꓘꓶꓽ ꓟ ꓠꓬ ꓕꓱ ꓡꓱ ꓥꓳ꓿ ꓢꓯꓼ ꓟꓬ ꓝꓸ ꓟꓶˍ ꓠꓬꓲ ꓪꓴ-ꓢ ꓔꓯ ꓫꓸ ꓟꓴ꓿ ꓢꓯꓼ ꓟꓬ ꓝꓸ ꓟꓶˍ ꓠꓬꓲ ꓪꓴ-ꓢ ꓔꓯ ꓫꓸ ꓟꓴ ꓐꓯˍ ꓟ ꓠꓬ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓪꓴ-ꓢ ꓡꓰ ꓬꓲ ꓒꓵꓽ ꓟꓽ ꓐꓯ ꓐꓯ ꓖꓶ ꓡ ꓪꓳ ꓫꓵꓽ ꓥ ꓙꓳ꓿ ꓖꓳ ꓡꓱ ꓥ ꓟ ꓑꓶꓸ ꓓꓴ ꓣꓳ ꓟꓶ ꓟꓽ ꓒꓵꓽˍ ꓟ ꓡ ꓞꓳ ꓮꓸ ꓫꓵ ꓟꓽ ꓢꓷꓸ ꓟ ꓞꓳ ꓤ ꓔꓯ ꓥ ꓟꓲ ꓪꓴ-ꓢ ꓬꓲ ꓚꓳ ꓑꓸ ꓚꓳ ꓟ ꓝꓲ ꓪꓴ ꓡ ꓢꓲ ꓣꓳ ꓜꓶꓻ ꓣꓳ ꓦꓬꓼ ꓠꓬꓲ ꓗꓪ ꓶꓼ ꓓꓳ ꓫꓱꓹ ��ꓳ ꓚ ꓢꓴ ꓪꓴ-ꓢ ꓟꓲꓽ ꓬꓰ ꓢꓴ ꓟꓲ ꓣꓳ ꓔꓯ ꓕꓱ ꓡꓱ ꓔꓳꓹ ꓜꓳꓽ ꓡ ꓝꓲ ꓕꓯ ꓣꓳ ꓥ ꓟꓲ ꓦ ꓡꓱ ꓗꓴˍ ꓟ ꓠꓲꓹ ꓟ ꓙꓳ ꓡ꓾ ꓪꓴ-ꓢ ꓔꓯ ꓢꓷꓸ ꓗꓴˍ ꓟ ꓠꓲꓹ ꓟ ꓙꓳ ꓡ ꓠꓬꓲ ꓪꓴ-ꓢ ꓪꓴꓽ ꓠꓴ ꓔꓯ ꓫꓸ ꓟꓴ꓿ ꓕꓱ ꓟ ꓠꓬ ꓟꓽ ꓓ ꓣꓳ ꓚꓲˍ ꓟ ꓧꓪꓽ ꓖꓳ ꓓꓱ ꓡꓳꓹ ꓬꓰ ꓡꓰ ꓠꓲ ꓦ ꓕꓲ ꓛꓱꓽ ꓗꓪ ꓪꓴ-ꓢ ꓐꓰ ꓪꓴ-ꓢ ꓤ ꓠꓱ ꓒꓬꓱꓼ ꓡ꓾ ꓢꓯꓼ ꓟꓬ ꓝꓸ ꓟꓶ ꓢꓴ ꓒꓬꓱꓼ ꓡ꓾ ꓕꓱ ꓫꓵꓽ ꓔꓯ ꓜꓶꓻ ꓦꓬꓼ ꓠꓬꓲ ꓗꓪ ꓘꓳ ꓣꓴ ꓪ ꓡꓰ ꓝꓸ ꓠꓬꓲ ꓪꓴ-ꓢ ꓠꓴ ꓔꓯ ꓫꓸ ꓟꓴ꓿ ꓥꓪ ꓦꓵꓻ ꓡ ꓟ ꓥꓪ ꓟꓲ ꓠꓯ ꓗꓪ ꓡ ꓟ ꓕꓲ ꓝꓲ ꓗꓪ ꓥꓪ ꓔꓯ ꓥ ꓟꓲ ꓶꓼ ꓓꓳ ꓫꓱꓹ ꓓꓳ ꓟꓸ ꓢꓴ ꓡꓰ ꓕꓱ ꓡꓱ ꓟꓸ ꓪꓽ ꓡ ꓟ ꓑꓶꓸ ꓓꓴ ꓥꓪ ꓥ ꓟꓲ ꓪꓴ-ꓢ ꓠꓴ ꓔꓯ ꓢꓷꓸ ꓡꓰ ꓠꓬꓲ ꓫꓸ ꓟꓴ꓿ ꓕꓱ ꓡꓱ ꓐꓯ ꓙꓲꓽ ꓛꓳ ꓥ꓿ ꓖ-ꓡ-ꓕꓲ-ꓬ ꓕꓳ ꓶ 4 ꓕꓱ 6 ꓝꓲ 7 ꓝꓲ ꓗꓪ ꓡꓳꓸ ꓠꓬ ꓔꓯ ꓮꓽ ꓐꓽ ꓘꓴ ꓓꓹ ꓕꓯ ꓚꓳ ꓪꓴꓸ ꓙꓲꓽ ꓪꓽ ꓑꓯꓹ ꓟꓶ ꓢꓴ ꓥꓳ꓿ ꓪꓴ-ꓢ ꓠꓬ ꓣꓳ ꓮꓽ ꓐꓽ ꓚꓲ ꓥꓳ꓿ ꓣꓳ ꓠꓬ ꓬꓲ ꓤ ꓠꓱ ꓒꓬꓱꓼ ꓡ ꓠꓹ ꓟ ꓣꓳ ꓔꓯˍ ꓟꓲ ꓘꓳ ꓣꓴ ꓖꓶ ꓡ ꓠꓬꓲ ꓪꓴ-ꓢ ꓠꓴ ꓔꓯ ꓫꓸ ꓟꓴ꓿ ꓝꓮꓲ ꓕꓱ ꓡꓱ ꓟꓽ ꓞꓲ ꓠꓬꓲꓽ ꓘꓳ ꓡꓱ ꓕꓳ ꓕꓳ ꓶ 11 ꓕꓱ 2 ꓝꓲ ꓗꓪ ꓙꓲ-ꓢꓴ ꓬꓲ ꓟꓯꓸ ꓡꓰ ꓟ ꓚꓵ ꓒꓬꓱꓼ ꓡ ꓝꓲˍ ꓠꓬꓲ ꓪꓴ-ꓢ ꓔꓯ ꓫꓸ ꓟꓴ꓿ ꓚꓰꓼ ꓢꓴˍ ꓐꓰ ꓕꓲ ꓟ ꓒꓬꓱꓼ ꓡ ꓠꓹ ꓟ ꓐꓱ ꓟ꓾ ꓜꓽ ꓖꓴ ꓜꓽ ꓟꓶˍ ꓡꓰ ꓐꓰ ꓕꓲ ꓟ ꓒꓬꓱꓼ ꓡ ꓠꓹ ꓟ ꓐꓱ ꓟ ꓠꓽ ꓠꓲ ꓪꓴ-ꓢ ꓡꓰ ꓕꓱ ꓡꓱ ꓟꓬꓱꓽ ꓓꓽ ꓟ ꓕꓱ ꓡꓱ ꓫꓵꓽ ꓔꓯ ꓘꓳ ꓣꓴ ꓟꓶ ꓡꓰ ꓢꓲ ꓢꓯꓼ ꓟꓬ ꓝꓸ ꓟꓶ ꓢꓴ ꓪꓴ-ꓢ ꓤ ꓠꓱ ꓪꓴ-ꓢ ꓬꓲ ꓦꓲ ꓗꓪ ꓔꓬ ꓒꓵꓽ ꓢꓴ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ ꓐꓯˍ ꓟ ꓡꓰ ꓐꓰ ꓪꓴ-ꓢ ꓠꓽ ꓠꓲ ꓞꓳ ꓤ ꓐꓰ ꓮ ꓕꓯꓽ ꓟꓲ ꓬꓲ ꓘꓴꓽ ꓠꓯꓸꓼ ꓗꓪ ꓫꓳꓹ ꓔꓬ ꓠꓹ ꓟ ꓥ ꓡꓳ꓿ ꓮ ꓡꓲꓳ ꓐꓯ ꓠꓬ ꓕꓲ ꓘꓳ ꓡꓱ ꓕꓳ ꓕꓳ ꓶ 3 ꓕꓱ 16 ꓝꓲ 17 ꓝꓲ ꓗꓪ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ ꓐꓯꓳ꓿ ꓟꓳꓸ ꓖꓶ ꓓꓴ ꓕꓳ ꓶ 21 ꓕꓱ 3 ꓝꓲ ꓗꓪ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓪ꓿ ꓞꓳ ꓤ ꓗꓳ ꓡꓳ ꓗꓪ ꓔꓬ ꓡ ꓥ ꓙꓳ꓿ ꓮ ꓠꓯ ꓟꓴꓽ ꓗꓪ ꓟꓲ ꓠꓯ ꓚꓰꓼ ꓢꓴ ꓢꓯꓼ ꓟꓬ ꓬꓲ ꓢꓲ ꓒꓽ ꓟ ꓣꓳˍ ꓐꓰ ꓕꓱ ꓡꓱ ꓫꓳꓹ ꓔꓬ ꓕꓽ ꓳꓸ ꓟ ꓓꓯꓽ ꓞ ꓠꓲꓹ ꓘꓪ ꓫꓵ ꓡꓰ ꓫꓵ ꓮ ꓗꓪ ꓧꓪ ꓬꓰ ꓐꓯ꓿ ꓣꓳ ꓟꓯꓸ ꓡꓰ ꓒ ꓣꓳ ꓙꓲ-ꓢꓴ ꓡꓯꓼ ꓐꓳ ꓔꓶꓸ ꓓꓴ ꓗꓪ ꓢꓯꓼ ꓟꓬ ꓬꓲ ꓛꓲ ꓢꓯꓼ ꓟꓬ ꓫꓵꓻ ꓙ ꓗꓪ ꓛꓲ ꓠꓴ ꓔꓯ ꓥꓪ ꓔꓯ ꓠꓲꓹ ꓠꓵ ꓢꓴˍ ꓐꓰ ꓕꓲ ꓦꓲ ꓗꓪ ꓬꓲ ꓠꓲꓹ ꓫꓬꓹ ꓔꓬ ꓟ ꓬꓳ-ꓦ 14 ꓕꓱ 2 ꓝꓲꓸ ꓗꓪ ꓐꓹ ꓐ ꓔꓬ ꓖꓴ ꓗꓪ ꓙꓰ ꓢꓲ ꓠꓴ ꓪꓽ ꓐꓱ ꓶ ꓔꓬ ꓖꓴ ꓫꓬꓹ ꓖꓶ ꓓꓴ ꓡꓰ ꓪꓴꓸ ꓗꓪ ꓠꓴ ꓪꓽ ꓔꓯ ꓥꓪ ꓐꓰ ꓕꓲ ꓪꓺꓼ ꓔꓬ ꓢ ꓥꓳ꓿ ꓬꓲ ꓙꓵꓽ ꓠꓬꓲꓸ ꓕꓲ ꓗꓪ ꓬꓲ ꓫꓵꓽ ꓤ ꓠꓬ ꓖꓳ ꓫꓵꓽ ꓙꓵꓽ ꓠꓬꓲꓸ ꓕꓲ ꓗꓪ ꓔꓬ ꓠꓹ ꓟ ꓙꓵꓽ ꓪ ꓖꓶˍ ꓥꓳ ꓐꓰ ꓟꓳꓸ ꓖꓶ ꓓꓴ 3 ꓕꓱ 21 ꓝꓲꓸ ꓗꓪ ꓐꓳ ꓔ ꓟ ꓕꓲ ꓠꓬꓲ ꓫꓵꓽ ꓪꓴꓸ ꓠꓬꓲ ꓠꓬꓲˍ ꓕꓲ ꓠꓬꓲ ꓫꓵꓽ ꓚꓰꓼ ꓢꓴˍ ꓐꓰ ꓕꓲ ꓟ ꓚꓰꓼ ꓢꓴˍ ꓐꓰ ꓕꓲ ꓦꓲˍ ꓒꓬꓱꓼ ꓡ ꓠꓹ ꓟ ꓕꓱ ꓠꓬꓲ ꓛꓲ ꓛꓵꓽ ꓓꓯ ꓩꓴ ꓡ ꓣꓴ ꓓꓯ ꓩꓴ ꓡ ꓕꓽ ꓠꓽ ꓗꓷ ꓫꓸ ꓟꓴ ꓐꓯ ꓟꓽ ꓗꓴꓸ ꓐꓯ ꓠꓽ ꓶꓻ ꓜꓳꓽ ꓒꓵꓽ ꓢꓲ ꓟꓽ ꓥ ꓕꓽ ꓐꓯ ꓟꓽ ꓛꓳ꓿ ꓠꓲꓹ ꓐꓯ ꓢꓷꓸ ꓔ ꓢꓴ ꓥ ꓕꓽ ꓑꓳꓸ ꓠꓽ ꓫꓸ ꓟꓴ ꓔꓲ ꓐꓯ ꓡ ꓐꓷˍ ꓥꓪ ꓡꓰ ꓥ ꓟꓲ ꓪꓴ-ꓢ ꓡꓰ ꓣꓳ ꓔꓯ ꓢꓯꓼ ꓟꓬ ꓝꓸ ꓖꓶ ꓡ ꓠꓬꓲ ꓪꓴ-ꓢ ꓔꓯ ꓫꓸ ꓟꓳ ꓐꓯˍ ꓟ ꓓꓴ ꓟ ꓠꓽ ꓠꓲ ꓮꓽ ꓘꓶꓹ ꓐꓲ ꓮꓽ ꓘꓶꓹ ꓐꓯ ꓙꓲꓽ ꓙꓳ ꓫꓵꓽ ꓥ ꓐꓷ ꓐꓰ ꓢꓯꓼ ꓖꓶ ꓠꓲꓹ ꓫꓸ ꓟ ꓥ ꓪ꓿ ꓕꓱ ꓡꓱ ꓟꓽ ꓞꓲ ꓬꓲ ꓟꓶꓽ ꓕꓲ ꓘꓶꓽ ꓗꓪ ꓠꓬ ꓕꓱ ꓡꓱ ꓥꓳ꓿ ꓫꓸ ꓟꓴ ꓐꓯˍ ꓟ ꓠꓽ ꓠꓲ ꓟꓲꓽ ꓙꓬ ꓢꓲ ꓟ ꓐꓱ ꓐꓽ ꓬꓲ ꓚꓱꓽ ꓟ ꓝꓸ ꓔ ꓓꓴ ꓕꓲ ꓫꓵꓽ ꓟ ꓥ꓿ ꓫꓸ ꓟꓴ ꓐꓯˍ ꓟ ꓠꓬ ꓟꓲꓽ ꓕꓯꓽ ꓢꓲ ꓗꓪˍ ꓟꓲ ꓪꓴ-ꓢ ꓔꓯ ꓡꓯꓼ ꓙꓱ ꓠꓽ ꓔ꓿ ꓞꓳ ꓤ ꓕꓲ ꓣꓳ ꓠꓲ ꓠꓴ ꓔꓯ ꓕꓲ ꓫꓵꓽ ꓫꓵꓽ ꓬꓰ ꓙ ꓡ ꓕꓯ ꓫꓸ ꓟꓴ ꓕꓲ ꓘꓶꓻ ꓖꓶ ꓐꓯ ꓟꓽ ꓘꓴ ꓕꓯ ꓮ ꓕꓱ ꓟ ꓔꓯ ꓮꓽ ꓢꓲ ꓟꓶ ꓓꓴꓽ ꓔꓯ ꓬꓲꓼ ꓙ ꓪꓽ ꓔ ꓪ ꓫꓬꓼ ꓐꓷˍ ꓬꓲ ꓟꓷꓽ ꓠꓷꓹ ꓖꓶ ꓟꓽ ꓙꓳ ꓫꓬꓼ ꓫꓵꓽ ꓖꓶ ꓫꓸ ꓟꓴ ꓟ ꓕꓯ ꓟꓵꓽ ꓡꓲ ꓢꓴ ꓐꓯ ꓟꓯ ꓞꓲꓽ ꓬꓲꓹ ꓟꓽ ꓙꓳ ꓐꓯˍ ꓪ꓿ ꓫꓸ ꓟꓴ ꓠꓲꓹ ꓟꓽ ꓙꓳ ꓐꓯˍ ꓮ ꓕꓯ ꓫꓸ ꓟꓴ ꓠꓲꓹ ꓙꓳˍ ꓟ ꓔꓯ ꓠꓬ ꓣꓳꓽ ꓡꓰ ꓮꓽ ꓘꓶꓸ ꓗꓹ ꓛꓲ꓾ ꓪꓴ-ꓢ ꓡꓰ ꓮꓽ ꓘꓶꓸ ꓗꓹ ꓛꓲ꓾ ꓪꓴ-ꓢ ꓗꓪ ꓗꓹ ꓛꓲ ꓐꓯ ꓕꓯ ꓠꓬ ꓡꓴꓽ ꓘꓹ 17 ꓕꓱ 17 ꓝꓲꓸ ꓗꓪ ꓔ ꓟ ꓩꓴ ꓓꓰ ꓢꓴ ꓞꓲ ꓣꓳ ꓟ ꓔꓯ ꓫꓬꓼ ꓡꓰ ꓝꓲ ꓕꓯ ꓢ-ꓟ-ꓡꓲ ꓡ ꓞꓳ ꓟ ꓡꓽ ꓡ ꓢꓲ ꓠꓲ ꓫꓸ ꓟꓴ ꓐꓯ ꓡ ꓣꓳ꓿ ꓬꓰ-ꓢꓴ ꓡꓰ ꓐꓯˍ ꓓꓻ ꓡꓰ ꓢꓴ ꓠꓬ ꓞꓲ ꓣꓳ ꓟꓽ ꓥ ꓡ꓾ ꓖꓳ ꓗꓴꓸ ꓣꓳ ꓟ ꓡꓰ ꓮ ꓗꓪ ꓙꓰ ꓪ ꓐꓯˍ꓿ ꓖꓳ ꓗꓴꓸ ꓣꓳ ꓟ ꓖꓶ ꓕꓲ ꓗꓪ ꓡꓽ ꓡ ꓢꓲ ꓫꓸ ꓟꓴ ꓐꓯ ꓠ ꓠꓹ ꓔ ꓢ ꓡꓰ ꓐꓯˍ ꓟ ꓬꓲ ꓟꓸ ꓟꓲꓽ ꓟ ꓡ ꓪ ꓫꓬꓹ ꓐꓷ꓿ ꓮ ꓕꓯ ꓫꓸ ꓟꓴ ꓐꓯ ꓕꓽ ꓠꓽ ꓠꓲ ꓡꓯꓼ ꓫꓵ ꓝꓸ ꓡꓯꓽ ꓘꓳˍ ꓢꓲꓽ ꓥ꓾ ꓟꓲ ꓚꓬ ꓟ ꓟꓽ ꓞꓷꓹ ꓬꓰˍ ꓢꓲꓽ ꓥꓳ ꓡꓯꓽ ꓘꓳˍ ꓢꓲꓽ ꓥ ꓐꓯˍ ꓟ ꓥ ꓪ꓿ ꓖꓳ ꓡꓱ ꓥ ꓟ ꓑꓶꓸ ꓓꓴ ꓟꓲꓽ ꓕꓯꓽ ꓢꓲ ꓔꓯ ꓟꓳꓸ ꓣꓳ ꓪꓴ-ꓢ ꓔꓯ ꓫꓸ ꓟꓴ ꓐꓯ ꓕꓯ ꓪꓴ-ꓢ ꓟꓲ ꓣꓳ ꓔꓯ ꓥꓳ ꓡ꓿ ꓮꓽ ꓠꓱ ꓗꓪ ꓟ ꓧ ꓠ ꓞꓳ ꓡꓱꓽ ꓟ ꓕꓲ ꓢ ꓟꓴ ꓬꓰ ꓕꓳ ꓶ ꓠꓯꓸꓼ ꓗꓪ ꓡꓳꓸ ꓠꓬ ꓕꓯ ꓧ ꓠ ꓞꓳ ꓡꓱꓽ ꓟ ꓔꓯ ꓪꓴ-ꓢ ꓡꓰ ꓤ ꓕꓲ ꓣꓳ ꓖꓶ ꓡ ꓢꓲ ꓬꓲ ꓠꓬ ꓫꓸ ꓟꓴ ꓠꓲꓹ ꓑꓶꓸ ꓓꓴ ꓮꓸ ꓠꓬꓲꓽ ꓕꓲ ꓘꓹ ꓢꓲ ꓖꓰ ꓢꓲ ꓠꓲ ꓫꓪ ꓧꓶꓽ ꓕꓲ ꓵ ꓩ ꓔꓯꓹ ꓢꓲ ꓠꓲ ꓔꓲ ꓒ ꓬꓲꓻ ꓡꓯꓼ ꓔꓬ ꓗꓪ ꓬꓲ ꓤ ꓢ ꓟꓴ ꓬꓰ ꓔꓯ ꓡꓯꓼ ꓙꓱ ꓬꓰ ꓪ꓿ ꓖꓳ ꓕꓯ ꓗꓸ ꓠꓯꓸ ꓫꓵꓽ ꓗ ꓡ ꓤ ꓢ ꓫꓵꓸ ꓮꓸ ꓟꓲꓽ ꓠꓬꓲꓽ ꓫꓵꓸ ꓦꓵꓻ ꓓꓳ ꓡꓳ꓿ ꓫꓸ ꓟꓴˍ ꓟ ꓠꓬ ꓶꓼ ꓤ ꓫꓱꓹ ꓤ ꓟꓶ ꓚꓱꓹ ꓘꓳ ꓣꓴ ꓟꓶ ꓚꓱꓹ ꓟꓬꓽ ꓠꓬꓲ ꓟꓬꓽ ꓠꓬꓲ ꓝꓸ ꓡꓯꓽ ꓘꓳ ꓚꓱꓹ ꓕꓲ ꓫꓵꓽ ꓥ ꓐꓷ꓿ ꓖꓳ ꓡꓱ ꓠꓬꓲ ꓣꓳ ꓠꓬ ꓪꓴ-ꓢ ꓔꓯ ꓫꓸ ꓟꓴ ꓐꓯ ꓕꓯ ꓠꓬ ꓣꓳ ꓥ ꓟꓲ ꓬꓲ ꓔꓯ ꓡꓯꓼ ꓙꓱ ꓠ ꓔ ꓐꓹ ꓐ ꓪꓴ-ꓢꓺꓳ ꓠꓬꓲꓸ ꓟꓬ ꓚꓳꓸ ꓖꓶ ꓟꓲꓽ ꓕꓯˍ ꓖꓶ ꓠꓴ ꓥꓪ ꓔꓯ ꓗꓳꓸ ꓡ ꓟ ꓗꓪ ꓖꓶ ꓕꓱ ꓟꓬ ꓫꓵꓽ ꓗꓪ ꓥꓪ ꓠꓴꓽ ꓔꓯ ꓬꓰ ꓙ ꓡ ꓪ꓿ ꓖꓳ ꓡꓱ ꓠꓬ ꓮ ꓟꓶ ꓟꓲꓽ ꓕꓯꓽ ꓢꓲ ꓗꓪ ꓖꓶ ꓠꓲ ꓠꓴ ꓔꓯ ꓓꓰꓽ ꓠꓲꓹ ꓟ ꓪꓴꓽˍ ꓥꓳ꓾ ꓠꓴ ꓔꓯ ꓓꓰꓽ ꓦ ꓡꓱ ꓐꓳˍ ꓥꓳ꓾ ꓠꓴ ꓔꓯ ꓓꓰꓽ ꓥꓳ ꓡꓳꓸˍ ꓥꓳ꓿ ꓠꓴ ꓠꓲꓹ ꓔꓲꓸ ꓟꓲꓽ ꓕꓯˍ ꓖꓶ ꓔꓯ ꓠꓴ ꓔꓲꓸ ꓬꓰ ꓙ ꓡꓰ ꓟ ꓐꓯˍ ꓟ ꓕꓱ ꓡꓱ ꓐꓰ ꓝꓸ ꓔ ꓠ ꓔꓳꓸ ꓫꓵꓽ ꓥ ꓪ꓿ ꓫꓸ ꓟꓴ ꓐꓯ ꓓꓳ ꓡꓰ ꓗꓸ ꓠꓯꓸ ꓠꓬ ꓮꓽ ꓘꓶꓽ ꓫꓸ ꓟꓴ ꓟ ꓮꓽ ꓘꓶꓸ ꓣꓱꓽ ꓬꓯꓼ ꓟ ꓗꓪ ꓕꓱ ꓡꓱ ꓬꓰ ꓙ ꓡ ꓠꓬ ꓟꓲꓽ ꓕꓯ ꓖꓶ ꓠꓲ ꓮ ꓡꓲ ꓬꓰ ꓟꓽ ꓠꓸ ꓕꓽ ꓠꓽ ꓠꓲ ꓥ ꓠꓴ ꓠꓲꓹ ꓐꓯ ꓧꓪ ꓖꓴ ꓟꓽ ꓙꓳ ꓟ ꓠꓴ ꓔꓯ ꓔꓲ ꓧꓪ ꓥꓳ ꓟ ꓐꓯ ꓠꓴ ꓟ ꓣꓳ ꓕꓱ ꓡꓱ ꓐꓯ ꓠ ꓔꓳꓸ ꓫꓵꓽ ꓥ ꓐꓷ꓿ ꓪꓴ-ꓢ ꓬꓲ ꓠꓲꓹ ꓒꓴ ꓟ ꓚꓱꓹ ꓗꓪ ꓣꓳ ꓔꓯ ꓬꓰ ꓙ ꓡ ꓢꓴ ꓢꓯꓼ ꓟꓬ ꓬꓲ ꓛꓲ ꓢꓯꓼ ꓟꓬ ꓖꓶ ꓡ ꓢꓴ ꓬꓲ ꓠꓲꓹ ꓒꓴ ꓟ ꓚꓱꓹ ꓗꓪ ꓦꓰꓼ ꓐ ꓡ ꓠꓹ ꓟ ꓢꓯꓼ ꓪꓽ ꓟꓲ ꓐꓹ ꓐꓽꓳ꓾ ꓠꓴ ꓠꓲ ꓥꓪ ꓠꓴꓽ ꓔꓯ ꓢꓯꓼ ꓪꓽ ꓧꓳꓽ ꓖꓶ ꓙ ꓡꓯ꓿ ꓥꓪ ꓠꓴꓽ ꓚꓲ ꓛꓬ ꓠꓬ ꓫꓵꓽ ꓡꓰ ꓬꓰ ꓟꓽ ꓠꓸ ꓟ ꓬꓰ ꓟꓽ ꓗꓴꓸ ꓓꓳ ꓫꓵꓽ ꓥ ꓟ ꓐꓹ ꓐꓽꓳ꓾ ꓖꓳ ꓡꓱ ꓠꓬꓲ ꓠꓴ ꓢꓯꓼ ꓔꓯ ꓥꓳ ꓡꓳꓸ ꓥꓳ꓾ ꓠꓴ ꓠꓲꓹ ꓡꓶꓽ ꓔꓯ ꓛꓳ ꓐ ꓡ ꓝꓲ꓾ ꓠꓴ ꓐꓯˍ ꓟ ꓡꓰ ꓐꓰ ꓠ ꓡꓳꓹ ꓒꓵꓽ ꓛꓳ ꓐ ꓡ ꓠꓹ ꓟ ꓢꓯꓼ ꓪꓽ ꓥꓪ ꓠꓴꓽ ꓔꓯ ꓧꓳꓽ ꓖꓶ ꓡꓯ ꓐꓯˍ ꓟ ꓫꓸ ꓟꓴ ꓐꓯ ꓓꓳ ꓡꓰ ꓗꓸ ꓠꓯꓸ ꓠꓬ ꓟꓲꓽ ꓕꓯꓽ ꓢꓲ ꓔꓯ ꓟꓳꓻ ꓟ ꓗꓪ ꓓꓰꓽ ꓝꓸ ꓠ ꓔꓳꓸ ꓫꓵꓽ ꓠꓯꓸ ꓥ꓾ ꓓꓰꓽ ꓝꓸ ꓖꓰ ꓠ ꓔꓳꓸ ꓫꓵꓽ ꓥ ꓐꓷ꓿ ꓖꓳ ꓕꓯ ꓣꓳ ꓔꓯ ꓚꓰꓼ ꓢꓴˍ ꓐꓰ ꓧꓳꓹ ꓡꓰ ꓕꓯ ꓳꓸ ꓟ ꓠꓬ ꓠ ꓐꓽ ꓕꓲ ꓥ ꓪ꓿ ꓪꓴ-ꓢ ꓠꓲꓹ ꓟ ꓦꓶ ꓡꓰ ꓪꓴ-ꓢ ꓠꓲꓹ ꓟ ꓠꓯ ꓡꓰ ꓗꓹ ꓟꓽ ꓛꓵꓽ ꓡꓰ ꓕꓽ ꓠꓽ ꓠꓲ ꓣꓳ ꓐꓱ ꓶ ꓠꓬ ꓦꓶ ꓠꓲꓹ ꓟꓶ ꓓꓴˍ ꓓꓰꓽ ꓛꓬꓼ ꓟꓵˍ ꓔꓳꓸ ꓟꓶ ꓓꓴˍ ꓓꓰꓽ ꓥꓳ꓿ ꓖꓳ ꓡꓱ ꓠꓬꓲ ꓟꓲ ꓠꓯ ꓗꓪ ꓢꓯꓸ ꓓꓯ ꓔ ꓑꓳꓸ ꓐꓹ ꓐ ꓪꓴ-ꓢ ꓠꓴ ꓔꓯ ꓠꓲꓹ ꓟ ꓟꓽ ꓫꓸ ꓡꓰ ꓠꓹ ꓞꓳ ꓙꓳ ꓗꓴꓸ ꓡ ꓝꓲ꓾ ꓥꓪ ꓠꓴꓽ ꓚꓲꓸ ꓛꓬ ꓗꓳ ꓓꓵꓽ ꓔꓯ ꓥꓪ ꓠꓴꓽ ꓙꓵꓽ ꓟꓽ ꓐ ꓡ꓾ ꓠꓴ ꓦ ꓡꓰ ꓥꓪ ꓠꓴꓽ ꓔꓯ ꓙꓵꓽ ꓙ ꓡꓯ꓾ ꓠꓴ ꓠꓵˍ ꓟ ꓡꓰ ꓐꓰ ꓫꓱꓽ ꓐ ꓡ ꓝꓲ꓾ ꓐꓹ ꓐꓳ ꓠꓴ ꓠꓲꓹ ꓡꓶꓽ ꓔꓯ ꓥꓪ ꓠꓴꓽ ꓛꓳ ꓟꓽ ꓗꓴꓸ꓾ ꓠꓴ ꓡꓰ ꓛꓳ ꓐ ꓡ ꓠꓹ ꓟ ꓢꓯꓼ ꓪꓽ ꓠꓴ ꓦ ꓪꓽ ꓠꓬꓲˍ ꓟ ꓠꓲ ꓥꓪ ꓠꓴꓽ ꓔꓯ ꓧꓳꓺ ꓖꓶ ꓡꓯ ꓐꓰ ꓪꓴꓸ ꓡꓰ ꓟꓲꓽ ꓕꓯꓽ ꓢꓲ ꓔꓯ ꓟꓳꓸ ꓓꓰꓽ ꓕꓯ ꓣꓳ ꓜꓶꓻ ꓗꓪ ꓥ ꓟꓲ ꓪꓴ-ꓢ ꓔꓯ ꓓꓰꓽ ꓪꓽ ꓪꓴꓽ ꓘꓳ ꓠꓬ ꓔꓯ ꓮ ꓡꓲ ꓔ ꓡꓰ ꓪꓴ-ꓢ ꓠꓯꓸꓼ ꓗꓪ ꓓꓰꓽ ꓕꓱ ꓡꓱ ꓐꓰ ꓡꓱꓼ ꓠꓬꓹ ꓕꓽ ꓠꓽ ꓠꓲ ꓪꓴ-ꓢ ꓠꓬ ꓣꓳ ꓔꓯ ꓮ ꓘꓶꓸ ꓦ ꓡꓱ ꓐꓳ ꓢꓲ ꓠꓲ ꓗꓹ ꓛꓲ ꓢꓲ ꓠꓲ ꓬꓲ ꓬꓰ ꓙ ꓠ ꓔ ꓟ ꓙꓵꓽ ꓟꓽ ꓓꓰꓽˍ ꓟ ꓙꓵꓽ ꓥ ꓟꓲ ꓣꓳ ꓐꓱ ꓶ ꓪꓴ-ꓢ ꓡꓰ ꓒꓬꓱꓼ ꓡ ꓝꓲˍ ꓥ꓿ ꓖꓳ ꓡꓱ ꓥ ꓟ ꓑꓶꓸ ꓓꓴ ꓬꓲ ꓔꓯ ꓠꓲꓹ ꓠꓵ ꓢꓴ ꓬꓲ ꓤ ꓬꓲ ꓠꓵ ꓐꓱ ꓶ ꓠꓬ ꓮꓸ ꓫꓵ ꓗꓪ ꓥ ꓟꓲ ꓙꓲˍ ꓟ ꓒꓬꓱꓼ ꓡ ꓥꓳ ꓐꓰ ꓣꓳ ꓢꓷ ꓪ ꓓꓻ ꓡꓳ꓿ ꓖꓳ ꓡꓱ ꓠꓬꓲ ꓠꓬꓲꓸ ꓟꓲ ꓟꓳꓼ ꓡꓳ ꓝꓲꓸ ꓕꓱ ꓟ ꓠꓯꓸꓼ ꓗꓪ ꓡꓳꓸ ꓠꓬ ꓕꓯ ꓫꓸ ꓟꓴ ꓐꓯ ꓙꓲꓽ ꓙꓳˍ ꓟ ꓕꓲ ꓫꓵꓽ ꓡꓰ ꓕꓲ ꓫꓵꓽ ꓣꓳ ꓢꓯꓸ ꓔꓬ ꓓꓴ ꓜꓽ ꓓꓴ ꓓꓳ ꓓꓴ ꓔꓬ ꓖꓴ ꓦꓲ ꓞꓳ ꓙꓳˍ ꓟ ꓗꓳ ꓓꓱꓽ ꓡꓯꓼ ꓗꓸ ꓡꓯꓼ ꓟꓲ ꓮꓽ ꓙꓵ ꓗꓪ ꓥ ꓐꓲ ꓟꓲ ꓪꓴ-ꓢ ꓠꓴ ꓔꓯ ꓫꓸ ꓟꓴ ꓐꓯˍ ꓟ ꓠꓬ ꓮ ꓕꓯ ꓥ ꓟꓲ ꓣꓳ ꓪꓴ-ꓢ ꓔꓯ ꓫꓸ ꓟꓴˍ ꓟ ꓠꓲꓹ ꓟ ꓕꓱ ꓟ ꓠꓽ ꓠꓲ ꓪ ꓜꓲ ꓐꓲ ꓡꓰ ꓕꓯ ꓪ ꓜꓲ ꓪꓴ-ꓢ ꓟꓲꓽ ꓙꓬ ꓗꓪ ꓥ ꓟꓲ ꓫꓸ ꓟꓴ ꓐꓯ ꓕꓯ ꓝꓮꓲ ꓕꓲ ꓧꓪꓹ ꓥ ꓟꓲ ꓣꓳ ꓔꓯ ꓙꓲˍ ꓟ ꓚꓱꓹ ꓬꓲꓼ ꓡ ꓓꓴ ꓙꓳˍ ꓢꓲ ꓐꓷ ꓐꓯ ꓢꓲ ꓠꓲ ꓢꓯꓼ ꓖꓶ ꓙ ꓡꓯꓽ ꓘꓳˍ ꓟ ꓫꓸ ꓟꓴˍ ꓟ ꓔꓯ ꓢꓲ ꓟꓸ ꓟꓲ ꓠꓬ ꓕꓱ ꓗꓪ ꓛꓲ ꓐꓯ ꓢꓲ ꓠꓽ ꓓꓴ ꓥ ꓪ꓿ ꓖꓳ ꓕꓯ ꓠꓬ ꓟꓸ ꓟꓲ ꓐꓱ ꓪꓽ ꓘꓴ ꓩꓴ ꓡ ꓥꓳ꓿ ꓥꓪ ꓠꓴꓽ ꓐꓹ ꓐ ꓪꓴ-ꓢ ꓠꓴ ꓔꓯ ꓫꓸ ꓟꓴ ꓙꓲ ꓣꓳˍ ꓟ ꓦꓬꓼ ꓠꓬꓲ꓾ ꓠꓯ ꓞꓲꓹ ꓟ ꓦꓬꓼ ꓠꓬꓲ꓾ ꓕꓱ ꓡꓱ ꓗꓸ ꓟꓽ ꓘꓳꓽˍ ꓟ ꓦꓬꓼ ꓠꓬꓲ꓾ ꓠꓻ ꓫꓵꓽ ꓐꓲ ꓞꓹ ꓟ ꓦꓬꓼ ꓠꓬꓲ꓾ ꓕꓱ ꓟ ꓠꓯꓸꓼ ꓗꓪ ꓥꓪ ꓠꓴꓽ ꓔꓯ ꓥ ꓟꓲ ꓟꓽ ꓫꓵꓻ ꓟꓽ ꓠ ꓢꓯꓸ ꓔꓬ ꓝꓲ ꓡ ꓢꓲ ꓠꓲ ꓠꓬꓲꓸ ꓟꓲ ꓟꓲꓽ ꓦꓲ ꓢꓯꓼ ꓚꓱꓹ ꓗꓪ ꓐꓰ ꓠꓴ ꓐꓯ ꓘꓶꓽ ꓠ ꓠꓹ ꓟꓶ ꓠꓬꓲ ꓠꓴ ꓔꓯ ꓫꓸ ꓟꓴ ꓐꓯ ꓖꓴ ꓟꓽ ꓓ꓿ ꓐꓹ ꓐ ꓪꓴ-ꓢ ꓠꓴ ꓔꓯ ꓫꓸ ꓟꓴ꓿ ꓖꓳ ꓡꓱ ꓠꓬꓲ ꓥꓪ ꓠꓴꓽ ꓠꓬ ꓠꓴ ꓔꓯ ꓡꓰ ꓪꓽ ꓪꓴꓽ ꓘꓳˍ ꓥꓳ꓾ ꓠꓴ ꓔꓯ ꓡꓰ ꓦ ꓡꓱ ꓐꓳˍ ꓥꓳ꓿ ꓠꓴ ꓡꓰ ꓟꓽ ꓥ ꓠꓬ ꓥꓪ ꓠꓴꓽ ꓮꓸ ꓫꓵˍ ꓟꓲ ꓬꓰ ꓟꓽ ꓐ ꓡ꓿ ꓠꓴ ꓡꓰ ꓙꓰ ꓙ ꓟꓽ ꓥ ꓠꓬ ꓥꓪ ꓠꓴꓽ ꓠꓬ ꓬꓲ ꓖꓪꓽ ꓡꓰ ꓥ ꓪ꓿ ꓐꓹ ꓐꓳ ꓖꓳ ꓡꓱ ꓠꓬꓲ ꓠꓴ ꓔꓯ ꓫꓸ ꓟꓴ꓿ ꓠꓬꓲꓸ ꓟꓲ ꓟꓸ ꓟꓲ ꓠ ꓠꓹ ꓗꓷ ꓟ ꓙꓲ ꓗꓪ ꓥ ꓟꓲ ꓠꓴ ꓔꓯ ꓫꓸ ꓟꓴ ꓟ ꓠꓲꓹ ꓟ ꓠꓬ ꓮ ꓕꓯ ꓥ ꓟꓲ ꓕꓲ ꓜꓶ ꓡꓱꓸꓼ ꓗꓪ ꓕꓲ ꓫꓵꓽ ꓗꓸ ꓠꓯꓸ ꓕꓲ ꓫꓵꓽ ꓕꓲ ꓟ ꓗꓸ ꓠꓯꓸ ꓕꓲ ꓟ ꓠꓴ ꓔꓯ ꓫꓸ ꓟꓴ ꓟ ꓠꓲꓹ ꓟ ꓠꓯꓸꓼ ꓗꓪ ꓮ ꓕꓯ ꓟꓲ ꓐꓲ ꓞꓹ ꓝꓲ ꓡꓯ꓿ ꓐꓹ ꓐꓳ ꓠꓴ ꓔꓯ ꓫꓸ ꓟꓴ꓿ ꓖꓳ ꓡꓱ ꓢꓲ ꓟꓲꓽ ꓕꓯ ꓜꓶꓻ ꓦꓬꓼ ꓠꓬ ꓙꓲ ꓗꓪ ꓥ ꓟꓲ ꓠꓴ ꓡꓰ ꓥꓪ ꓠꓴꓽ ꓔꓯ ꓗꓪ ꓫꓵꓽ ꓢꓲ ꓠꓲ ꓠꓴ ꓔꓯ ꓐꓰ ꓟꓽ ꓧꓹ ꓖꓰ ꓠꓹ ꓟ ꓠꓴ ꓡꓰ ꓥꓪ ꓠꓴꓽ ꓔꓯ ꓡꓳꓸ ꓙ ꓡꓯ ꓫꓸ ꓟꓴ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿